ꓪꓴ-ꓢ ꓔꓯ ꓘꓶꓸ ꓫꓸ ꓟꓳ ꓥ꓿ ꓕꓲ ꓠꓬꓲ ꓐꓱ ꓕꓲ ꓠꓬꓲ ꓣꓳ ꓢꓯꓸ ꓔꓬ ꓟ ꓥ ꓕ ꓑꓳꓸ ꓗꓪ ꓬꓳ-ꓦ ꓡꓱ ꓐꓳ ꓖꓴ ꓪꓴ-ꓢ ꓕꓲ ꓣꓳ ꓔꓲ ꓙꓳ ꓐꓷ ꓐꓯ ꓓꓴ ꓟ ꓣꓳ ꓠꓬ ꓕꓱ ꓡꓰ ꓢꓷꓸ ꓔꓬ ꓟ ꓥꓳ꓿ ꓮꓽ ꓢꓳ ꓕꓯ ꓖꓶ ꓕꓱ ꓗꓪ ꓕꓯ ꓟ ꓕꓲ ꓣꓳ ꓖꓶ ꓖꓳ ꓟ ꓔꓯ ꓖꓶ ꓠꓲ ꓪꓴ-ꓢ ꓠꓬꓲ ꓟꓳꓻ ꓓꓴ ꓟꓳꓸ ꓶ ꓔꓬ ꓐꓯ ꓓꓴ ꓟ ꓖꓶ ꓮꓽ ꓘꓶꓸ ꓗꓹ ꓛꓲ ꓓꓴ ꓓꓵꓽ ꓙꓽ ꓛꓲ ꓡ ꓥꓳ꓿ ꓬꓲ ꓪꓽ ꓖꓶ ꓡꓯꓼ ꓫꓵ ꓟꓳꓻ ꓡ ꓔꓬꓳ꓿ ꓬꓲ ꓪꓽ ꓦ ꓡꓱ ꓔꓬ ꓟ ꓥꓳ ꓡꓳꓸ ꓓꓴ ꓟꓽ ꓙꓳ ꓐꓷ ꓐꓯ ꓟ ꓖꓶ ꓕꓱ ꓡꓱ ꓡꓯꓼ ꓫꓵ ꓟꓳꓻ ꓡ ꓟ ꓘꓴ ꓗꓪ ꓚꓬꓴ ꓟꓶ ꓓꓴ ꓡꓲ ꓡ ꓓꓴ ꓓꓳ ꓒꓲꓼ ꓮ ꓡꓲ ꓗꓪ ꓙꓳ ꓐꓯ ꓓꓴ ꓟ ꓥꓳ꓿ ꓣꓳ ꓔꓯ ꓙꓳ ꓡꓰꓳ꓿ ꓖꓳ ꓡꓱ ꓠꓬꓲ ꓣꓳ ꓠꓬ ꓢꓴ ꓐꓱ ꓠꓬꓲ ꓟꓳꓻ ꓓꓴ ꓥ ꓐꓯ ꓟ ꓔꓯ ꓮ ꓕꓯ ꓟꓲ ꓕꓽ ꓟꓲ ꓡꓰ ꓝꓲ꓿ ꓮ ꓗꓪ ꓔꓬ ꓥ ꓟꓲ ꓣꓳ ꓮ ꓡꓯꓼ ꓢꓷꓸ ꓮ ꓡꓯꓼ ꓟꓳ ꓬꓲ ꓪꓽ ꓔꓯ ꓕꓱ ꓡꓱ ꓐꓱ ꓶ ꓔꓬ ꓟ ꓡꓰ ꓟꓽ ꓞꓲ ꓣꓳ ꓞꓳ ꓙꓳ ꓟ ꓗꓪ ꓚꓳ ꓥ ꓟꓲ ꓬꓲ ꓪꓽ ꓠꓬꓲ ꓟꓳꓻ ꓓꓴ ꓔꓯ ꓟꓳꓻ ꓡꓰ ꓕꓯ ꓠꓬ ꓠꓬꓲ ꓟꓳꓻ ꓓꓴ ꓔꓯ ꓧꓪ ꓡ ꓥ ꓐꓱ ꓫꓵꓽ ꓥ꓿ ꓮꓸ ꓫꓵ ꓡꓰ ꓐꓰ ꓗ ꓙꓳ ꓢ ꓘꓪ ꓕꓯ ꓥꓪ ꓟꓲ ꓬꓰ ꓕꓯ ꓥ ꓥꓪ ꓮꓸ ꓔꓳꓸ ꓜꓲꓽ ꓢꓲ ꓡ ꓟꓯ ꓥꓪ ꓟ ꓖꓶ ꓡ ꓪꓳ ꓫꓵꓽ ꓥ꓿ ꓢ ꓘꓪ ꓕꓯ ꓕꓱ ꓡꓱ ꓮꓸ ꓔꓳꓸ ꓡꓯꓸ ꓦ ꓕꓯ ꓐꓶꓽ ꓓꓰꓽ ꓖꓶ ꓗꓪ ꓮꓸ ꓔꓳꓸ ꓟ ꓔꓯ ꓡ ꓧꓪ ꓡ ꓟ ꓕꓲ ꓡꓰ ꓟꓽ ꓦ ꓡꓱ ꓢꓴ ꓐꓴ ꓶ ꓪꓴ-ꓢ ꓔꓯ ꓟꓽ ꓢꓷꓸ ꓢꓴ ꓐꓴ ꓥ ꓟꓲ ꓠꓯꓸ ꓞꓲ ꓗꓪ ꓔꓬ ꓢꓴ ꓐꓴ ꓥ ꓕ ꓑꓳꓸ ꓠꓬ ꓮꓸ ꓔꓳꓸ ꓡꓯꓸ ꓔꓬ ꓟ ꓔꓯ ꓧꓪ ꓔꓬ ꓐꓷ ꓐꓯ ꓟ ꓣꓳ ꓕꓱ ꓡꓱ ꓡꓳꓸ ꓟꓳꓻ ꓓꓴ ꓙꓳ꓿ ꓕꓱ ꓟ ꓡꓰ ꓟꓽ ꓞꓲ ꓮꓽ ꓢꓳ ꓛꓬꓻ ꓣꓱꓽ ꓓꓴ ꓐꓯ ꓥ꓿ ꓬꓲ ꓠꓲ ꓖꓪ ꓡ ꓓꓴ ꓟꓴꓽ ꓖꓪ ꓟ ꓖꓶ ꓠꓲꓹ ꓟꓲ ꓣꓳ ꓢꓳ ꓙ ꓡꓯꓽ ꓘꓳ ꓓꓴ ꓟꓸ ꓟꓲ ꓕꓲ ꓕꓲ ꓚꓱꓹ ꓟ ꓔꓯ ꓮꓽ ꓘꓶꓸ ꓐꓯ ꓜꓯꓼ ꓡꓰꓳ꓿ ꓪ ꓕꓽ ꓮꓸ ꓫꓵ ꓕꓲ ꓟ ꓓꓵꓽ ꓙꓽ ꓛꓲ ꓡ ꓢꓲ ꓥ ꓐꓯ ꓕꓯ ꓟꓴꓽ ꓖꓪ ꓕꓳ ꓶ ꓗꓴꓸ ꓞꓲ ꓕꓲ ꓕꓱ ꓗꓪ ꓟ ꓔꓯ ꓓꓵꓽ ꓙꓽ ꓛꓲ ꓡ꓿ ꓮ ꓡꓲ ꓠꓬꓲ ꓮꓽ ꓢꓳ ꓕꓯ ꓠꓬꓲ ꓟ ꓔꓯ ꓐꓯ ꓓꓴ ꓠꓬ ꓟꓽ ꓬꓲ ꓫꓵꓽ ꓕꓱ ꓗꓪ ꓔꓲ ꓤ ꓵ ꓠꓲꓹ ꓫꓵ ꓮꓽ ꓘꓶꓸ ꓐꓯ ꓜꓰꓽ ꓫꓵꓽ ꓗꓷ ꓡꓰ ꓐꓷ ꓐꓯ ꓓꓴ ꓟ ꓔꓯ ꓥ꓿ ꓥꓪ ꓣꓳ ꓦ ꓡꓱ ꓐꓳ ꓖꓴ ꓣꓳ ꓠꓲꓹ ꓟ ꓪꓴꓽ ꓖꓴ ꓣꓳ ꓫꓸ ꓑꓬ ꓖꓴ ꓣꓳ ꓙꓵꓻ ꓠꓲꓹ ꓕꓶꓻ ꓡꓰ ꓖꓴ ꓠꓬ ꓪꓴ-ꓢ ꓠꓯꓸꓼ ꓗꓪ ꓥ ꓐꓯ ꓓꓴ ꓟ ꓟꓴ ꓪꓴ-ꓢ ꓠꓯꓸꓼ ꓗꓪ ꓔꓬ ꓕꓶꓻ ꓟ ꓮ ꓟꓴ ꓗꓪ ꓕꓳ ꓶ ꓗꓴꓸ ꓞꓲ ꓕꓲ ꓕꓱ ꓕꓲ ꓝꓲꓸ ꓗꓪ ꓐꓰ ꓞꓲ ꓠꓬꓲꓽ ꓝꓲꓸ ꓗꓪ ꓛꓲ ꓵ ꓩꓴ ꓡ ꓓꓴ ꓥꓳ ꓥ꓿ ꓟꓴ ꓡꓳꓹ ꓬꓲ ꓢꓴ ꓬꓲ ꓛꓬ ꓗꓴ ꓗꓪ ꓔꓬ ꓢꓲ ꓮꓸ ꓫꓵˍ ꓟꓲ ꓬꓰ ꓐ ꓡ ꓢꓴ ꓬꓲ ꓶ ꓥꓳꓽ ꓠꓯꓸ ꓘꓪ ꓔꓬ ꓢꓴ ꓠꓬ ꓬꓲ ꓧꓳꓽ ꓧꓪ ꓔꓯ ꓠꓴ ꓠꓬ ꓥꓪ ꓫꓸ ꓑꓬ ꓖꓴˍ ꓐꓰ ꓥꓪ ꓧꓪꓸ ꓒꓱ ꓥꓪ ꓦ ꓡꓱ ꓖꓴ ꓪꓴ-ꓢ ꓥꓳ ꓐꓰ ꓐꓯˍ ꓥꓳ꓿ ꓮꓸ ꓫꓵ ꓐꓯ ꓪꓴ-ꓢ ꓠꓯꓸ ꓘꓪ ꓬꓲ ꓦ ꓶ ꓥꓳꓽ ꓠꓯꓸ ꓘꓪ ꓔꓬ ꓢꓴ ꓔꓯ ꓕꓱ ꓡꓱ ꓐꓱ ꓫꓵꓽ ꓥ꓿ ꓮ ꓡꓲ ꓐꓯ ꓠꓬ ꓬꓲ ꓡꓰ ꓚꓵ ꓞꓹ ꓟ ꓪ ꓐꓰ ꓥꓶˍ ꓟ ꓠꓻ ꓓꓱꓽ ꓔꓯ ꓠꓻ ꓓꓱꓽ ꓠ ꓧꓶ ꓗꓪ ꓐꓰ ꓠꓴ ꓔꓯ ꓚꓬꓴ ꓓꓳ ꓡ ꓥꓳ꓿ ꓬꓲ ꓓꓵ ꓡꓯꓼ ꓡꓰ ꓠꓴ ꓔꓯ ꓑꓲꓸ ꓔ ꓖꓶˍ ꓥꓳ꓿ ꓬꓲ ꓓꓵ ꓡꓯꓼ ꓠꓯꓸ ꓘꓪ ꓠꓴ ꓫꓸ ꓑꓬ ꓖꓴ ꓬꓰˍ ꓥꓳ꓿ ꓬꓲ ꓦ ꓡꓱ ꓐꓳ ꓠꓲꓹ ꓠꓬ ꓠꓴ ꓚꓬ ꓠꓲꓹ ꓐꓰ ꓔ ꓙ ꓓꓴ ꓥ ꓡꓳ ꓐꓯˍ ꓕꓯ꓿ ꓢ ꓘꓪ ꓕꓯ ꓟ ꓙꓳ ꓦꓲ ꓓꓴˍ ꓐꓰ ꓟꓳꓼ ꓡꓳ ꓕꓯ ꓐꓶ ꓩꓴ ꓡ ꓟ ꓚꓬ ꓚꓱꓹ ꓔꓯ ꓠꓴ ꓙꓳ ꓟꓽ ꓛꓵ꓿ ꓠꓯ ꓞꓲꓹ ꓟ ꓗꓪ ꓠꓯ ꓔꓬ ꓟ ꓠꓻ ꓓꓵꓽ ꓠꓻ ꓧꓶ ꓔꓯˍ ꓟꓲ ꓠꓴ ꓙꓳ ꓟꓽ ꓛꓵ꓿ ꓟ ꓠꓬ ꓮ ꓟꓶ ꓕꓯ ꓮ ꓟꓶ ꓟ ꓦꓬꓼ ꓠꓬꓲ ꓗꓪ ꓡꓳꓸ ꓬꓯꓼ ꓔꓯ ꓗ ꓘꓶꓸ ꓓꓵꓽ ꓙ ꓛꓲ ꓡ ꓥ꓿ ꓠꓻ ꓓꓴ ꓒꓬꓽ ꓓꓴ ꓬꓲ ꓫꓵꓽ ꓬꓲ ꓙꓵꓽ ꓕꓱ ꓡꓰ ꓠꓯ ꓞꓲ ꓠꓯ ꓕꓳ ꓗꓪ ꓬꓰ ꓔꓬ ꓓꓴ ꓟ ꓗꓪ ꓙꓳ ꓓꓳ ꓡꓳ ꓫꓵꓽ ꓠꓻ ꓓꓴ ꓕꓲ ꓫꓵꓽ ꓔꓯ ꓐꓱ ꓫꓵꓽ ꓥ꓿ ꓪꓴꓸ ꓡꓰ ꓠꓬꓲ ꓕꓱ ꓡꓱ ꓫꓵꓽ ꓔꓯ ꓠꓴ ꓙꓳ ꓟꓽ ꓛꓵ꓿ ꓟꓳꓼ ꓡꓳ ꓕꓯ ꓟ ꓐꓬ ꓡꓰ ꓓꓴ ꓔꓯˍ ꓟꓲ ꓠꓴ ꓙꓳ ꓟꓽ ꓛꓵ꓾ ꓠꓴ ꓛꓵꓸ ꓟꓽ ꓛꓵ꓿ ꓠꓴ ꓖꓽ ꓙꓬ ꓗꓪ ꓞꓳ ꓤ ꓕꓲ ꓔꓴ ꓐꓱꓽ ꓙꓰ ꓢꓲ ꓠꓴ ꓡꓯꓼ ꓙ ꓗꓪ ꓟ ꓡ ꓞꓳ ꓕꓲ ꓟꓶꓽ ꓓꓳꓽ ꓡꓰˍ ꓟꓲ ꓠꓴ ꓠꓽ ꓮ ꓡꓲ ꓟꓽ ꓗꓷ ꓡꓰ꓿ ꓞꓳ ꓥꓶ ꓐꓴ ꓔꓯ ꓪꓽ ꓛꓴꓽ ꓚꓱꓹ ꓖꓶˍ ꓟ ꓔꓯ ꓠꓴ ꓠꓬꓹ ꓢꓶꓽ ꓡꓰ ꓟꓳꓻˍ ꓥꓳ꓿ ꓪꓽ ꓛꓴꓽ ꓚꓱꓹ ꓢꓴ ꓠꓬ ꓮ ꓡꓲ ꓟ ꓥ ꓐꓯˍ꓾ ꓬꓲꓻ ꓧꓳꓽ ꓧꓪꓽ ꓪꓴ-ꓢ ꓥꓪ ꓥꓳ ꓐꓯˍ ꓥ꓿ ꓪꓴꓸ ꓡꓰ ꓠꓬꓲ ꓣꓳ ꓠꓲꓹ ꓢꓲ ꓠꓲ ꓪꓽ ꓛꓴꓽ ꓚꓱꓹ ꓓꓴ ꓬꓰ ꓓꓴ ꓥ ꓐꓷˍ꓿ ꓪꓴꓸ ꓡꓰ ꓐꓯ ꓣꓳ ꓟꓲꓽ ꓐꓬꓱꓽ ꓘꓶꓽ ꓟꓸ ꓫꓵꓽ ꓥ ꓐꓷˍ꓿ ꓠꓵꓻ ꓠꓲꓹ ꓟꓳꓸ ꓖꓶ ꓠꓯꓹ ꓥ ꓥ꓿ ꓮꓽ ꓢꓳ ꓮꓸ ꓔꓳꓸ ꓡꓯꓸ ꓖꓶ ꓠꓯꓹ ꓥ ꓐꓯˍ ꓟ ꓖꓶ ꓥꓳ꓿ ꓪꓴꓸ ꓡꓰ ꓖꓶ ꓠꓵꓻ ꓠꓲꓹ ꓕꓱ ꓟ ꓟꓽ ꓙꓳ ꓟꓽ ꓙꓳ ꓐꓯ ꓮꓸ ꓔꓳꓸ ꓟ ꓖꓶ ꓟꓽ ꓡꓯꓸ ꓡ ꓟꓳ꓿ ꓮ ꓥ ꓐꓯ ꓪꓴ-ꓢ ꓠꓬ ꓠꓵꓻ ꓠꓲꓹ ꓐꓲ ꓞꓹ ꓟ ꓥꓳ ꓐꓯ ꓫꓵꓽ ꓥ꓿ ꓞꓳ ꓥꓳ ꓐꓴ ꓔꓯ ꓪꓽ ꓛꓴꓽ ꓚꓱꓹ ꓖꓶˍ ꓟ ꓔꓯ ꓠꓴ ꓟꓬ ꓢꓶꓽ ꓡꓰ ꓟꓳꓻˍ ꓥꓳ꓿ ꓬꓲ ꓧꓳꓽ ꓧꓪꓽ ꓠꓯꓸꓼ ꓗꓪ ꓠꓴ ꓫꓸ ꓑꓬ ꓖꓴ ꓬꓰ ꓢꓲ ꓟꓴ ꓡꓴꓹ ꓬꓰ ꓢꓴ ꓔꓯ ꓠꓴ ꓔ ꓙ ꓢꓴ ꓬꓲ ꓝꓲˍ ꓠꓬ ꓥꓶˍ ꓟ ꓮꓸ ꓫꓵˍ ꓟꓲ ꓠꓴ ꓔꓯ ꓟꓽ ꓗꓷ ꓡꓰ꓿ ꓮꓸ ꓫꓵ ꓫꓸ ꓘꓶꓻ ꓓꓴˍ ꓟꓲ ꓠꓴ ꓦꓲ ꓗꓪ ꓟꓽ ꓠꓷꓼ ꓡ꓿ ꓮ ꓠꓯ ꓮ ꓕꓲ ꓗꓹ ꓛꓲˍ ꓟꓳ꓿ ꓮꓸ ꓫꓵ ꓫꓸ ꓘꓶꓻ ꓓꓴˍ ꓟꓲ ꓠꓴ ꓦꓲ ꓗꓪ ꓟꓽ ꓠꓷꓼ ꓡ꓿ ꓮ ꓡꓲꓳ ꓐꓯ ꓠꓬ ꓬꓲ ꓡꓰ ꓠꓴ ꓚꓱꓹ ꓮꓽ ꓙꓵ ꓗꓪ ꓠꓴ ꓔꓯ ꓔ ꓙ ꓠꓹ ꓟ ꓬꓲ ꓟꓴꓽ ꓗꓪ ꓝꓲ ꓓꓴ ꓐꓴ ꓔꓯ ꓕꓵꓼ ꓪꓽ ꓖꓶˍ ꓥꓳ꓿ ꓠꓴ ꓛꓲ ꓒꓯꓹ ꓔꓯ ꓮꓸ ꓛꓲ ꓗꓪ ꓟꓽ ꓕꓯꓼ ꓡꓰ ꓝꓲ ꓠꓹ ꓟ ꓬꓲ ꓪꓽ ꓡꓯꓼ ꓒꓯꓹ ꓡꓰ ꓠꓴ ꓔꓯ ꓓꓽ ꓔ ꓖꓶˍ ꓥꓳ ꓐꓯ꓿ ꓮ ꓠꓯ ꓮ ꓓꓲꓽ ꓗꓹ ꓛꓲˍ ꓥ꓿ ꓣꓳ ꓫꓸ ꓑꓬ ꓖꓴ꓾ ꓣꓳ ꓗꓹ ꓛꓲ ꓖꓴ꓾ ꓣꓳ ꓠꓲꓹ ꓟ ꓪꓴꓽ ꓖꓴ꓾ ꓠꓲꓹ ꓟ ꓥꓳ ꓖꓴ꓾ ꓣꓳ ꓦ ꓡꓱ ꓐꓳ ꓖꓴ ꓠꓬ ꓪꓴ-ꓢ ꓠꓯꓸꓼ ꓗꓪ ꓥ ꓐꓷ ꓐꓯˍ ꓟ ꓔꓯ ꓙꓲˍ ꓟ ꓙꓲˍ꓿ ꓙꓲˍ ꓥꓳ ꓐꓯ ꓠꓬ ꓙꓲˍ ꓟ ꓕꓲ ꓡꓰ ꓣꓳ ꓞꓳ ꓙꓳˍ ꓟ ꓗꓪ ꓗꓷ ꓬꓲ ꓪ ꓡꓰ ꓝꓲ ꓡꓯ ꓐꓯ ꓫꓵꓽ ꓥ꓿ ꓢꓴ ꓟꓲꓽ ꓕꓯ ꓗꓪ ꓣꓳ ꓠꓬ ꓠꓬꓲ ꓟꓳꓻ ꓓꓴ ꓥ ꓐꓯˍ꓿ ꓢꓴ ꓟꓲꓽ ꓕꓯ ꓗꓪ ꓣꓳ ꓠꓬ ꓟꓲ ꓠꓯ ꓕꓱ ꓟ ꓕꓯꓽ ꓢꓲ ꓗꓪ ꓞꓼ ꓐꓳ ꓥ ꓐꓯˍ꓿ ꓠꓬꓲ ꓟꓳꓻ ꓓꓴ ꓬꓲ ꓟꓬꓱꓽ ꓮꓸ ꓫꓵ ꓥ ꓠꓯ ꓞꓲ ꓟ ꓔꓯ ꓖꓼ ꓔꓲ ꓩꓴ ꓫꓵ ꓥ꓿ ꓞꓼ ꓐꓳ ꓡꓰ ꓕꓱ ꓟ ꓬꓲ ꓟꓬꓱꓽ ꓮ ꓡꓲ ꓫꓵ ꓙꓳˍ꓿ ꓟꓽ ꓛꓵꓽ ꓡꓰ ꓝꓲˍ ꓟ ꓤ ꓙꓲ ꓡ ꓝꓲˍ ꓟ ꓟꓴ ꓮꓽ ꓟꓬꓸ ꓫꓵꓽ ꓗꓪ ꓕꓱ ꓡꓰ ꓬꓲ ꓙꓲ ꓖꓴ ꓕꓱ ꓡꓰ ꓙꓳˍ꓿ ꓕꓱ ꓡꓯꓼ ꓟ ꓢꓲ ꓠꓲ ꓪꓽ ꓡꓳꓽ ꓕꓲ ꓡꓳꓽ ꓡꓰ ꓠꓲ ꓪꓴꓸ ꓡꓰ ꓞꓼ ꓐꓳ ꓛꓲ ꓡ ꓠ ꓤ ꓙꓲ ꓡ ꓠ ꓤ ꓟꓲ ꓡ ꓠ ꓖꓳ ꓡꓱ ꓮꓽ ꓘꓶꓸ ꓬꓲꓻ ꓙꓲ ꓓꓴ ꓟ ꓥꓳ ꓥ꓿ ꓪꓴꓸ ꓡꓰ ꓠꓬꓲ ꓣꓳ ꓠꓬ ꓕꓱ ꓡꓱ ꓫꓵꓽ ꓗꓪ ꓬꓲꓻ ꓠꓯꓹ ꓐꓷ ꓐꓯˍ ꓟ ꓖꓳ ꓡꓱ ꓥ ꓟꓲ ꓕꓱ ꓡꓱ ꓬꓲꓻ ꓠꓹ ꓟ ꓗꓪ ꓮꓸ ꓫꓵ ꓕꓲ ꓫꓵꓽ ꓣꓱꓽ ꓬꓯꓼ ꓐꓷˍ ꓐꓯ ꓕꓯ ꓠꓬ ꓙꓵꓻ ꓠꓲꓹ ꓣꓱꓽ ꓬꓯꓼ ꓐꓷˍ ꓐꓱ ꓫꓵꓽ꓿ ꓙꓵꓻ ꓠꓲꓹ ꓕꓱ ꓟ ꓟꓽ ꓙꓳ ꓥꓳ ꓐꓯ ꓮꓸ ꓫꓵ ꓖꓶ ꓬꓲꓻ ꓠꓬ ꓬꓲꓻ ꓟꓽ ꓒꓬꓱꓼ ꓡ꓿ ꓖꓳ ꓡꓱ ꓥ ꓟꓲ ꓙꓵꓻ ꓠꓲꓹ ꓕꓱ ꓟ ꓡꓰ ꓮ ꓗꓪ ꓚꓳ ꓙꓳ ꓡ ꓐꓯ ꓕꓯ ꓠꓬ ꓣꓳ ꓖꓶ ꓔꓳꓹ ꓜꓳꓽ ꓟꓶ ꓡꓰ ꓟ ꓗꓪ ꓚꓳ ꓖꓶ ꓥꓳ꓾ ꓪꓴ-ꓢ ꓔꓯ ꓢꓷꓸ ꓡꓰ ꓟ ꓗꓪ ꓚꓳ ꓖꓶ ꓥꓳ꓿ ꓥ ꓪꓴ-ꓢ ꓡꓰ ꓣꓳ ꓔꓯ ꓬꓲꓻ ꓙ ꓔ ꓙ ꓡ ꓟ ꓗꓪ ꓣꓳ ꓖꓶ ꓚꓬꓹ ꓟꓶ ꓡꓰ ꓔꓳꓹ ꓜꓳꓽ ꓡꓰ ꓮ ꓔꓯ ꓫꓱꓹ ꓟꓶ ꓡꓰ ꓕꓯ ꓙꓵꓻ ꓠꓲꓹ ꓥ ꓟꓲ ꓬꓲ ꓐꓶꓹ ꓠꓽ ꓬꓲ ꓐꓶꓹ ꓕꓱ ꓡꓰ ꓪꓴꓽ ꓡ ꓟ ꓥꓳ꓿ ꓬꓲ ꓪꓴꓸ ꓠꓬ ꓑ ꓙꓽ ꓡꓰ ꓠ ꓗꓹ ꓥꓳ ꓥ꓿ ꓙꓵꓻ ꓠꓲꓹ ꓕꓱ ꓟ ꓙꓳ ꓠꓹ ꓟ ꓐꓱ ꓠꓬ ꓑ ꓙꓽ ꓟ ꓟꓽ ꓙꓳ ꓐꓯ ꓮꓸ ꓫꓵ ꓔꓯ ꓙꓵꓻ ꓤ ꓐꓯ ꓟꓴ ꓙꓵꓻ ꓤ ꓟꓽ ꓠ꓿ ꓪꓴꓸ ꓡꓰ ꓠꓬꓲ ꓑ ꓙꓽ ꓟ ꓙꓳ ꓡꓰ ꓕꓯ ꓢꓲ ꓙꓵꓻ ꓠꓲꓹ ꓖꓶ ꓙꓳ ꓠ꓿ ꓙꓵꓻ ꓠꓲꓹ ꓙꓳ ꓡ ꓟ ꓥ ꓟꓲ ꓡꓯꓼ ꓫꓵ ꓪꓴ-ꓢ ꓟꓲꓽ ꓬꓰ ꓓꓳ ꓡ ꓟ ꓔꓯ ꓡꓯꓼ ꓫꓵ ꓟꓳ ꓡ ꓡꓯꓼ ꓫꓵ ꓙꓵꓻ ꓠꓲꓹ ꓥ ꓟꓲ ꓪꓴꓽ ꓡ ꓟ ꓦ ꓡꓱ ꓐꓳ ꓓꓴ ꓙꓳ ꓡ ꓥꓳ ꓥ꓿ ꓪꓴꓸ ꓡꓰ ꓠꓬꓲ ꓖꓳ ꓡꓱ ꓥ ꓟꓲ ꓕꓱ ꓗꓪ ꓥꓳꓽ ꓜꓱꓻ ꓕꓳ ꓶ ꓗꓴꓸ ꓕꓱ ꓞꓲ ꓝꓲꓸ ꓗꓪ ꓔꓲ ꓡꓳꓸ ꓠꓬꓲ ꓢꓲꓽ ꓡꓯ꓿ ꓥꓳꓽ ꓜꓱꓻ ꓕꓳ ꓶ ꓗꓴꓸ ꓕꓱ ꓗꓪ ꓣꓳ ꓦ ꓡꓱ ꓐꓳ ꓚꓱꓹ ꓐꓰ ꓠꓲꓹ ꓟ ꓪꓴꓽ ꓖꓴ ꓬꓲ ꓓꓴ ꓔꓴ ꓡ ꓟ ꓮ ꓡꓲ ꓫꓵꓽ ꓗꓪ ꓚꓳ ꓥ ꓐꓷ ꓮꓽ ꓢꓷ ꓮꓽ ꓔꓲ ꓤ ꓮꓽ ꓔꓲ ꓠꓬꓲ ꓠꓽ ꓡꓯ꓿ ꓥꓳꓽ ꓜꓱꓻ ꓕꓳ ꓶ ꓗꓴꓸ ꓕꓱ ꓞꓲ ꓝꓲꓸ ꓗꓪ ꓡꓳꓸ ꓠꓬꓲ ꓡꓯ꓿ ꓥꓪ ꓕꓲ ꓘꓶꓽ ꓐꓯ ꓠꓴ ꓖꓼ ꓡꓯ ꓥ꓿ ꓬꓲ ꓧꓳꓽ ꓧꓪꓽ ꓔꓯ ꓙꓳ ꓒꓵꓽˍ ꓟ ꓠꓬ ꓙꓽ ꓗꓴꓸ ꓠꓲꓹ ꓪꓴꓸ ꓔꓴˍ ꓟ ꓥ ꓡꓳ꓿ ꓢꓲꓽ ꓫꓬ ꓟ ꓪꓴ-ꓢ ꓔꓯ ꓢꓷꓸˍ ꓟ ꓠꓬ ꓙꓽ ꓜꓲꓼ ꓠꓲꓹ ꓬꓲ ꓚꓰ ꓥ ꓡꓳ꓿ ꓮ ꓠꓯꓸ ꓕꓱ ꓟ ꓔꓯ ꓠꓬꓲ ꓠꓹ ꓕꓽ ꓟꓳ꓿ ꓮꓽ ꓘꓶꓸ ꓗꓹ ꓛꓲ ꓓꓴ ꓙꓳˍ꓿ ꓬꓲ ꓧꓳꓽ ꓧꓪꓽ ꓔꓯ ꓙꓳ ꓒꓵꓽˍ ꓐꓯ ꓕꓯ ꓥ꓾ ꓙꓳ ꓒꓵꓽˍ ꓙꓳ ꓒꓵꓽˍ ꓐꓯ ꓟ ꓖꓶ ꓣꓳ ꓠꓬ ꓕꓽ ꓟꓶ ꓕꓽ ꓑ ꓙꓽ ꓝꓳ ꓥꓳ ꓥ꓿ ꓪꓴꓸ ꓡꓰ ꓖꓶ ꓙꓳˍ ꓐꓯ ꓓꓴ ꓕꓲ ꓘꓶꓽ ꓟ ꓑ ꓙꓽ ꓡꓰ ꓕꓯ ꓮꓽ ꓘꓶꓸ ꓟꓽ ꓙꓽ ꓜꓲꓼ ꓕꓲ ꓡꓰ ꓖꓶ ꓗꓷ ꓡꓰ ꓠ꓿ ꓮꓸ ꓫꓵ ꓣꓳ ꓥ ꓐꓯ ꓮ ꓐꓳ ꓣꓳ ꓙꓳ ꓫꓵꓽ ꓕꓲ ꓟ ꓔꓯ ꓮ ꓡꓲ ꓠꓲꓹ ꓠꓵ ꓠ ꓐꓯ ꓫꓵ꓿ ꓪꓴꓸ ꓡꓰ ꓖꓶ ꓐꓯ ꓢꓴ ꓙꓳˍ ꓟꓳ ꓥꓳ ꓡꓰ꓿ ꓪꓴꓸ ꓡꓰ ꓖꓶ ꓔꓴ ꓗꓪ ꓙꓳ ꓒꓵꓽˍ ꓐꓯ ꓕꓯ ꓮꓽ ꓘꓶꓸ ꓠꓯꓸ ꓫꓵꓽ ꓕꓲ ꓟ ꓖꓰ ꓣꓳ ꓔꓴ ꓗꓪ ꓮꓸ ꓫꓵ ꓕꓲ ꓟ ꓖꓰ ꓐꓷˍ ꓐꓯ ꓕꓯ ꓣꓳ ꓮ ꓐꓽ ꓟ ꓔꓯ ꓙꓳ ꓒꓵꓽˍ ꓐꓯ ꓕꓯ ꓠ ꓠꓽ ꓗꓴ ꓔꓯ ꓥꓳ ꓡꓰ꓿ ꓮꓽ ꓐꓽ ꓟ ꓔꓯ ꓠꓬ ꓖꓪ ꓡꓽ ꓟ ꓕꓲ ꓟ ꓘꓳꓼ ꓡꓳ ꓐꓯˍ ꓟ ꓡꓲ ꓐꓰ ꓙꓳˍ ꓟ ꓔꓯ ꓐꓱ ꓫꓵꓽ ꓥ꓿ ꓡꓲ ꓩꓴ ꓕꓲ ꓟ ꓡꓳ ꓐꓯ ꓙꓳˍ ꓟ ꓓꓳ ꓐꓯˍ ꓟ ꓕꓲ ꓕꓲ ꓫꓵꓽ ꓟ ꓔꓯ ꓐꓱ ꓫꓵꓽ ꓥ꓿ ꓟꓽ ꓥ ꓐꓷˍ꓿ ꓟꓬꓽ ꓠꓬꓲ ꓠꓬ ꓙꓳ ꓒꓵꓽˍ ꓐꓯ ꓕꓽ ꓠꓬ ꓣꓳ ꓬꓲ ꓔꓯ ꓠꓻ ꓡꓰ ꓝꓲ ꓠꓲꓹ ꓟꓽ ꓫꓵˍ ꓐꓯ ꓢꓲ ꓠꓬ ꓚꓬ ꓗꓴˍ ꓟ ꓟꓬ ꓑꓬ ꓗꓴˍ ꓟ ꓟꓳ ꓕꓽ ꓗꓷ ꓡꓰ ꓝꓲ꓿ ꓮ ꓡꓲ ꓖꓶ ꓥꓪ ꓠꓵꓻ ꓠꓲꓹ ꓮꓽ ꓐꓽ ꓠꓵꓻ ꓠꓲꓹ ꓥꓪ ꓔꓯ ꓟꓳꓸ ꓡ ꓟ ꓠꓬ ꓕꓽ ꓐꓬ ꓡꓰ ꓝꓲ ꓐꓯˍ ꓟ ꓙꓳ ꓒꓵꓽˍ ꓟ ꓕꓲ ꓫꓵꓽ ꓔꓯ ꓐꓯˍ ꓪ ꓡꓰ ꓟꓬꓽ ꓠꓬꓲ ꓚꓬꓹ ꓜꓯꓼˍ ꓥ꓿ ꓕꓱ ꓟ ꓠꓬ ꓟꓽ ꓙꓵꓻ ꓫꓵꓽ ꓕꓲ ꓫꓵꓽ ꓥ꓿ ꓟꓽ ꓥ꓿ ꓙꓵꓻ ꓫꓵꓽ ꓕꓲ ꓫꓵꓽ ꓥꓳ꓿ ꓣꓳ ꓔꓯ ꓥ ꓟꓲ ꓙꓵꓻ ꓟ ꓗꓪ ꓬꓲ ꓠꓲꓹ ꓙꓳ ꓡ ꓠꓹ ꓟ ꓬꓲ ꓑꓶꓸ ꓖꓶ ꓕꓲ ꓟ ꓓꓳ ꓡ ꓕꓲ ꓗꓪ ꓟꓳ꓿ ꓙꓵꓻ ꓟ ꓗꓪ ꓬꓲ ꓠꓲꓹ ꓓꓳ ꓡ ꓓꓳ ꓖꓶ ꓬꓲ ꓑꓶꓸ ꓕꓲ ꓟ ꓙꓳˍ꓿ ꓪꓴ-ꓢ ꓔꓯ ꓟꓳ ꓙꓳ ꓒꓵꓽˍ ꓟ ꓙꓳˍ ꓕꓯ ꓠꓬ ꓥ꓿ ꓪꓴ-ꓢ ꓔꓯ ꓙꓳ ꓒꓵꓽ ꓠꓯꓹ ꓡꓳ ꓐꓯˍ ꓟ ꓕꓲ ꓗꓪ ꓪꓴꓸ ꓐꓯ ꓣꓳ ꓙꓽ ꓜꓲꓼ ꓠꓲꓹ ꓪꓴꓸ ꓔꓴ ꓟ ꓡꓰ ꓮ ꓡꓲ ꓗꓪ ꓙꓳ ꓡ ꓐꓯ ꓔ ꓪꓴ-ꓢ ꓔꓯ ꓙꓳ ꓒꓵꓽ ꓗꓪ ꓟ ꓗꓪ ꓥ ꓐꓷˍ ꓕꓲ꓿ ꓪꓴꓸ ꓡꓰ ꓠꓬꓲ ꓕꓲ ꓗꓪ ꓬꓲ ꓧꓪꓽ ꓧꓪꓽ ꓔꓯ ꓙꓳ ꓒꓵꓽˍ ꓟ ꓠꓬ ꓙꓽ ꓗꓴꓸ ꓠꓲꓹ ꓪꓴꓸ ꓔꓴ ꓟ ꓥ꓿ ꓪꓴꓸ ꓔꓴ ꓕꓲ ꓖꓼ ꓥ ꓢꓲꓽ ꓐꓷˍ ꓟ ꓮꓽ ꓟꓯꓸ ꓙꓳˍ ꓢꓲꓽ ꓐꓷˍ ꓟꓳ꓿ ꓮꓽ ꓟꓯꓹ ꓫꓵꓽ ꓢꓳ ꓟꓶ ꓓꓴ ꓙꓳˍ꓿ ꓢꓲꓽ ꓫꓬ ꓟ ꓪꓴ-ꓢ ꓔꓯ ꓢꓷꓸˍ ꓟ ꓠꓬ ꓙꓽ ꓜꓲꓼ ꓠꓲꓹ ꓬꓲ ꓚꓰ ꓥ ꓡꓳ ꓐꓯˍ꓿ ꓪꓴ-ꓢ ꓔꓯ ꓣꓳ ꓢꓷꓸ ꓔꓬ ꓡ ꓦ ꓬꓲ ꓚꓬ ꓔꓯ ꓢꓷꓸ ꓔꓬ ꓥ ꓢꓷ꓿ ꓪꓴ-ꓢ ꓬꓲ ꓠꓲꓹ ꓟ ꓡꓰ ꓙꓳ ꓫꓵꓽ ꓔꓯ ꓢꓷꓸ ꓔꓬ꓿ ꓪꓴ-ꓢ ꓣꓳ ꓐꓱ ꓬꓲ ꓠꓲꓹ ꓡꓶꓽ ꓡꓰ ꓙꓳ ꓟ ꓔꓯ ꓢꓷꓸ ꓔꓬ꓿ ꓪꓴ-ꓢ ꓠꓬ ꓮ ꓡꓲ ꓘꓶꓸ ꓛꓲ ꓣꓳ ꓔꓯ ꓠꓲꓹ ꓠꓵ ꓔꓬ ꓐꓷˍ ꓐꓯˍ ꓟ ꓔꓯ ꓢꓷꓸ ꓔꓬ꓿ ꓮ ꓠꓯ ꓪꓴ-ꓢ ꓔꓯ ꓠꓬ ꓠꓵ ꓠꓲꓹ ꓕꓱ ꓟ ꓔꓯ ꓟꓽ ꓙꓳˍ ꓐꓯ꓿ ꓪꓴ-ꓢ ꓔꓯ ꓡꓰ ꓢꓷꓸ ꓟꓽ ꓠꓸ ꓡꓰ ꓐꓯˍ ꓟ ꓕꓲ ꓣꓳ ꓦ ꓕꓳ ꓶ ꓡꓰ ꓕꓱ ꓗꓪ ꓥꓳ ꓡꓰ꓿ ꓮ ꓡꓲ ꓐꓯ ꓠꓬꓲ ꓪꓴ-ꓢ ꓠꓬ ꓠꓵ ꓠꓲꓹ ꓥ ꓡꓳ ꓐꓯ꓿ ꓖꓳ ꓡꓱ ꓐꓯ ꓣꓳ ꓪꓴ-ꓢ ꓔꓯ ꓢꓷꓸ ꓠꓲꓹ ꓫꓵˍ ꓐꓯ ꓠꓵ ꓠꓲꓹ ꓕꓱ ꓟ ꓔꓯ ꓧꓪ ꓠꓽ ꓔ ꓐꓷˍ ꓥ꓿ ꓙꓽ ꓜꓲꓼ ꓠꓲꓹ ꓕꓱ ꓟ ꓥ ꓟꓲ ꓠꓵ ꓠꓲꓹ ꓕꓱ ꓞꓹ ꓥ꓿ ꓠꓵ ꓠꓲꓹ ꓕꓱ ꓟ ꓔꓲ ꓟꓽ ꓙꓳ ꓐꓯ ꓕꓱ ꓟ ꓠꓵ ꓠꓲꓹ ꓕꓱ ꓟ ꓬꓲ ꓦꓲ ꓚꓰ ꓕꓲ ꓟ ꓡꓰ ꓗꓹ ꓥ꓿ ꓮ ꓡꓲ ꓐꓯ ꓠꓵ ꓠꓲꓹ ꓕꓱ ꓟ ꓙꓳˍ ꓐꓯ ꓣꓳ ꓢꓴ ꓐꓱ ꓓꓵꓽ ꓙ ꓗꓴꓸ ꓡ ꓟ ꓓꓵꓽ ꓙ ꓙ ꓗꓴꓸ ꓟ ꓟ ꓠꓲꓹ ꓟ ꓙꓳ ꓡ ꓕꓯ ꓙꓽ ꓜꓲꓼ ꓠꓲꓹ ꓖꓶ ꓗꓪ ꓚꓳ ꓠꓲ ꓪꓴꓽ ꓡ ꓟ ꓙꓳ ꓡꓯ ꓗꓷ ꓥꓳ꓿ ꓮ ꓐꓯ ꓠꓵ ꓠꓲꓹ ꓙꓳˍ ꓕꓯ ꓢꓴ ꓐꓱ ꓙꓲˍ ꓟ ꓜꓳꓽˍ ꓟ ꓬꓰ ꓐ ꓡ ꓝꓲ ꓠꓹ ꓟ ꓙꓽ ꓜꓲꓼ ꓠꓲꓹ ꓡꓰ ꓙꓽ ꓗꓴꓸ ꓠꓲꓹ ꓡꓰ ꓬꓲ ꓐꓶꓹ ꓗꓴ ꓗꓪ ꓪꓴꓽ ꓡ ꓓꓴ ꓙꓳˍ꓿ ꓠꓵ ꓠꓲꓹ ꓔꓲ ꓙꓳ ꓠꓽ ꓔ꓿ ꓮ ꓐꓯ ꓠꓵ ꓠꓲꓹ ꓕꓱ ꓟ ꓪꓴ-ꓢ ꓠꓯꓸꓼ ꓗꓪ ꓣꓳ ꓧꓪ ꓟꓶ ꓡꓰ ꓕꓯ ꓠꓬ ꓙꓵꓻ ꓠꓲꓹ ꓥ ꓟꓲ ꓪꓴꓸ ꓗꓪ ꓔꓲ ꓪꓴꓽ ꓡ ꓢꓲ ꓔꓲ꓿ ꓮ ꓡꓲ ꓠꓬꓲ ꓕꓲ ꓗꓪ ꓮ ꓟꓯꓹ ꓫꓵꓽ ꓗꓪ ꓣꓳ ꓕꓱ ꓡꓱ ꓢꓳ ꓟꓶ ꓓꓴ ꓙꓳˍ ꓥ꓿ ꓮ ꓡꓲ ꓐꓯ ꓥꓳ ꓝꓮꓲ ꓥꓳ ꓙꓱ ꓕꓳ ꓶ 3 ꓕꓱ 5 ꓝꓲ 6 ꓝꓲ ꓟ ꓔꓯ ꓖꓼ ꓔꓲ ꓡꓳꓸ ꓠꓬꓲ ꓢꓲ ꓡꓯ꓿ ꓔꓱ ꓗꓪ ꓖꓶ ꓣꓳ ꓔꓯ ꓐꓯ ꓖꓶ ꓡ ꓟ ꓠꓴ ꓠꓬ ꓕꓲ ꓠꓲꓹ ꓟ ꓡꓱꓸꓼ ꓗꓷ ꓢꓲ ꓖꓼ ꓡꓰ ꓥ ꓡꓯ꓿ ꓠꓴ ꓠꓬ ꓕꓲ ꓠꓲꓹ ꓟ ꓡꓱꓸꓼ ꓬꓲ ꓧꓳꓽ ꓧꓪꓽ ꓔꓯ ꓦ ꓡꓱ꓿ ꓠꓴ ꓚꓲ ꓛꓬ ꓢꓷꓸ ꓠꓲꓹ ꓔꓯ ꓪꓽ ꓪꓴꓽ ꓕꓽ ꓘꓳ꓿ ꓠꓴ ꓬꓰ ꓟ ꓮꓽ ꓙꓵ ꓗꓪ ꓬꓲ ꓧꓳꓽ ꓧꓪꓽ ꓔꓯ ꓢꓲ ꓒꓽ ꓣꓷꓠꓸ꓿ ꓖꓳ ꓡꓱ ꓠꓬ ꓬꓲ ꓡꓰ ꓠꓴ ꓔꓯ ꓙ ꓖꓴ ꓧꓳꓽ ꓟꓳꓸ ꓖꓶ ꓡ ꓥꓳ꓿ ꓙ ꓖꓴ ꓟ ꓡꓰ ꓫꓬꓹ ꓔꓱꓹ ꓖꓶ ꓡ ꓥꓳ ꓐꓯ ꓟ ꓬꓲ ꓟꓸ ꓟꓲ ꓙꓳ ꓫꓵꓽ ꓕꓲ ꓪꓽ ꓟꓳ꓿ ꓣꓳ ꓙ ꓖꓴ ꓟ ꓡꓰ ꓔꓯ ꓢꓲ ꓖꓲ ꓓꓴ ꓐꓯ ꓟ ꓬꓲ ꓠꓲ ꓫꓬꓹ ꓔꓱꓹ ꓖꓶ ꓡ ꓥ ꓐꓯ ꓟ ꓬꓲ ꓟꓸ ꓟꓲ ꓙꓳ ꓫꓵꓽ ꓥꓳ꓿ ꓥꓳ ꓡꓰ ꓐꓯ ꓕꓲ ꓗꓪ ꓬꓲ ꓪꓴꓸ ꓕꓲ ꓘꓶꓽ ꓟ ꓠꓬ ꓮꓸ ꓫꓵ ꓐꓯ ꓠꓴ ꓠꓬ ꓕꓲ ꓠꓲꓹ ꓟ ꓡꓱꓸꓼ ꓐꓯ ꓫꓵ꓿ ꓣꓳ ꓠꓲꓹ ꓟ ꓕꓯ ꓟ ꓮꓽ ꓙꓵ ꓣꓳ ꓟ ꓕꓳ ꓶ 12 ꓕꓱ ꓗꓪ ꓣꓳ ꓔꓯ ꓐꓯ ꓖꓶ ꓡ ꓟ ꓕꓲ ꓝꓲꓸ ꓗꓪ ꓐꓯ ꓖꓶ ꓡ ꓣꓳ ꓗꓳ ꓓꓱ ꓕꓱ ꓟ ꓡꓰ ꓮꓽ ꓙꓵ ꓪꓴ-ꓢ ꓔꓯ ꓢꓯꓸ ꓢꓯꓸ ꓢꓲꓽ ꓢꓲꓽ ꓫꓬ ꓫꓬ ꓡꓰ ꓬꓲ ꓔꓯ ꓔꓲ ꓖꓶ ꓐꓯ ꓕꓯ ꓕꓱ ꓟ ꓠꓬ ꓣꓳ ꓬꓲ ꓙꓲꓽ ꓙꓳ ꓟ ꓟꓲꓽ ꓥꓳ꓿ ꓠꓬꓲꓽ ꓝꓲꓸ ꓗꓪ ꓡꓳꓸ ꓠꓬꓲ ꓐꓯ ꓖꓶ ꓣꓳ ꓠꓲꓹ ꓟ ꓥ ꓟꓲ ꓬꓲ ꓫꓵꓼ ꓑꓶꓸ ꓡꓰ ꓝꓲ ꓢꓲ ꓢꓲ ꓒꓽ ꓬꓰ-ꓢꓴ ꓔꓯ ꓧꓳꓹ ꓡꓰ ꓠꓹ ꓟ ꓗꓪ ꓙꓽ ꓜꓲꓼ ꓠꓲꓹ ꓬꓲ ꓫꓵꓼ ꓗꓪ ꓓꓵꓽ ꓬꓲ ꓝꓲ ꓐꓱ ꓫꓵ꓿ ꓬꓲ ꓡꓰ ꓠꓬꓲ ꓕꓱ ꓗꓪ ꓝꓮꓲ ꓐꓯ ꓖꓶ ꓡ ꓥ꓾ ꓠꓴ ꓕꓲ ꓠꓲꓹ ꓟ ꓡꓱꓸꓼ ꓬꓲ ꓧꓳꓽ ꓧꓪꓽ ꓔꓯ ꓦ ꓡꓱ꓿ ꓣꓳ ꓦ ꓡꓱ ꓖꓴ ꓬꓲ ꓠꓯꓸꓼ ꓗꓪ ꓥꓳ ꓠꓱꓸ ꓐꓯꓼ ꓟꓽ ꓙꓳ꓿ ꓣꓳ ꓐꓱ ꓫꓵꓻ ꓙ ꓢꓴ ꓠꓱꓸ ꓐꓯꓼ ꓟꓽ ꓙꓳ꓿ ꓝꓴꓲ ꓗꓪ ꓐꓰ ꓡꓲꓹ ꓡ ꓠꓹ ꓟ ꓠꓱꓸ ꓐꓯꓼ ꓟꓽ ꓙꓳ꓿ ꓢꓲ ꓒꓽ ꓬꓰ-ꓢꓴ ꓠꓯꓸꓼ ꓗꓪ ꓬꓲ ꓟꓲ ꓗꓪ ꓐꓰ ꓟꓽ ꓥ ꓠꓬ ꓣꓳ ꓟꓴꓽ ꓗꓪ ꓕꓯꓽ ꓢꓲ ꓗꓪ ꓟꓲ ꓠꓯ ꓠꓯꓸ ꓗꓪ ꓢꓯꓼ ꓟꓬ ꓝꓸ ꓟꓶ ꓝꓲ ꓠꓹ ꓟ ꓠꓱꓸ ꓐꓯꓼ ꓟꓲ ꓟꓽ ꓖꓶ ꓔ ꓐꓯ ꓕꓲ ꓝꓲ ꓓꓴ ꓕꓳ ꓡꓲ ꓕꓲ 12 ꓝꓲ ꓗꓪ ꓖꓶ ꓥ꓿ ꓮ ꓠꓯ ꓝꓮꓲ ꓢꓲ ꓒꓽ ꓬꓰ-ꓢꓴ ꓬꓲ ꓚꓲ ꓛꓬ ꓐꓯ ꓘꓶꓽ ꓐꓯ ꓟ ꓮ ꓡꓲ ꓐꓯ ꓥꓪ ꓠꓬ ꓐꓯ ꓫꓵꓽ ꓥ꓿ ꓥꓪ ꓠꓬ ꓔꓱꓹ ꓚꓵˍ ꓟ ꓐꓰ ꓙ ꓖꓴˍ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓐ ꓡ ꓡ ꓟꓽ ꓐ ꓡ ꓐꓯ ꓟ ꓥ ꓡ ꓐ ꓡ ꓢꓴ ꓟꓽ ꓙꓳˍ ꓐꓯ꓿ ꓮ ꓠꓯ ꓕꓱ ꓟ ꓔꓯ ꓠꓬꓲ ꓠꓹ ꓐꓯ ꓮꓸ ꓫꓵ ꓡ ꓞꓳ ꓡꓰ ꓠꓲ ꓕꓲ ꓠꓬꓲ ꓢ ꓘꓶꓽ ꓟ ꓗꓪ ꓙꓳ ꓠꓲ ꓠꓴ ꓦ ꓡꓱ ꓚꓱꓹ ꓮ ꓡꓲ ꓫꓵꓽ ꓙꓳ ꓡꓰ ꓙꓳ꓿ ꓢꓲ ꓒꓽ ꓬꓰ-ꓢꓴ ꓠꓲꓹ ꓐꓯ ꓟ ꓔꓯ ꓮ ꓡꓲ ꓬꓰ ꓐꓯ꓿ ꓢꓲ ꓫꓬ ꓔꓳ ꓗꓪ ꓐꓯ ꓖꓶ ꓡ ꓟ ꓮ ꓡꓲ ꓬꓰ ꓐꓯ꓿ ꓟꓴ-ꓢꓲ-ꓡꓲ ꓡ ꓞꓳ ꓐꓴ ꓔꓯ ꓡꓰ ꓠꓲ ꓬꓲ ꓪꓽ ꓘꓳ-ꓣꓷ ꓟ ꓕꓱ ꓟ ꓗꓪ ꓮ ꓡꓲ ꓐꓯ ꓐꓷ ꓐꓯ ꓔꓯ ꓘꓶꓽ ꓫꓵꓽ ꓫꓵꓽ ꓟ ꓵ ꓠ ꓗꓹ ꓡꓳ ꓐꓯ ꓦꓴ ꓫꓵꓽ ꓙꓳ ꓐꓷ꓿ ꓪ ꓔꓯ ꓬꓲ ꓪꓽ ꓠꓯ ꓘꓶꓽ ꓫꓵꓽ ꓫꓵꓽ ꓕꓱ ꓟ ꓮ ꓟꓶ ꓣꓳ ꓣꓳ ꓔꓬ ꓟ ꓕꓱ ꓟ ꓔꓯ ꓠꓬ ꓬꓲ ꓪꓽ ꓠꓬ ꓲ-ꓙꓲ-ꓬꓳ ꓐꓯ ꓲ-ꓙꓲ-ꓬꓳ꓿ ꓲ-ꓙꓲ-ꓬꓳ ꓕꓱ ꓟ ꓔꓯ ꓠꓴ ꓟꓽ ꓵ ꓟꓽ ꓓ꓿ ꓵ ꓠꓯꓹ ꓡꓳ ꓵ ꓠ ꓗꓹ ꓡꓳ ꓐꓯ ꓦꓴ ꓫꓵꓽ ꓙꓳ ꓐꓷ꓿ ꓪꓴꓸ ꓡꓰ ꓖꓶ ꓖꓪ ꓧꓳꓽ ꓪꓴꓸ ꓟꓳꓻ ꓢꓴ ꓐꓴ ꓮ ꓔꓲ ꓪꓴꓻ ꓪꓴꓻ ꓢꓴ ꓕꓲ ꓜꓴꓻ ꓟ ꓠꓲ ꓮꓽ ꓘꓶꓸ ꓵ ꓝꓲ ꓠꓲꓹ ꓟꓽ ꓫꓵ ꓐꓷˍ꓿ ꓮꓸ ꓫꓵ ꓜꓴ ꓥ ꓐꓯ ꓕꓱ ꓡꓱ ꓫꓵ ꓐꓯ ꓘꓶꓽ ꓗꓪ ꓛꓲ ꓡ ꓕꓯ ꓬꓲ ꓪꓽ ꓠꓬ ꓬꓰ-ꓢꓴ ꓔꓯ ꓠꓬ ꓟꓷꓽ ꓠꓷꓹ ꓝꓸ ꓒ ꓐꓯ ꓓꓴ ꓗꓪ ꓛꓲ ꓠꓬ ꓙꓵꓽ ꓔꓬꓳ꓿ ꓬꓲ ꓖꓶ ꓟꓷꓽ ꓠꓷꓹ ꓝꓸ ꓒ ꓕꓲ ꓣꓳ ꓥꓳ ꓐꓯˍ ꓟ ꓔꓯ ꓠꓬ ꓙꓵꓽ ꓔꓬꓳ꓿ ꓖꓳ ꓡꓱ ꓥ ꓟꓲ ꓕꓲ ꓗꓳ ꓐꓯ ꓕꓯ ꓬꓲ ꓗꓪ ꓐꓰ ꓟꓽ ꓥ ꓠꓬ ꓐꓹ ꓐ ꓔꓯ ꓡ ꓐ ꓡ ꓢꓴ ꓟꓽ ꓙꓳ ꓐꓯˍ ꓟ ꓔꓯ ꓑꓲ ꓡ ꓕꓯ ꓮ ꓡꓲ ꓓꓴ ꓐꓯˍ ꓟ ꓮꓽ ꓗꓶꓸ ꓬꓲ ꓪꓽ ꓐꓱ ꓬꓲ ꓫꓸ ꓓꓴ ꓙꓳ ꓡ꓿ ꓮ ꓡꓲ ꓠꓬꓲ ꓕꓱ ꓗꓪ ꓣꓳ ꓠꓬ ꓕꓱ ꓟ ꓔꓯ ꓧꓪ ꓟꓶ ꓡꓰꓳ꓿ ꓢꓲ ꓒꓽ ꓬꓰ-ꓢꓴ ꓕꓱ ꓟ ꓟꓽ ꓙꓳ ꓐꓯ ꓣꓳ ꓧꓪ ꓡꓰ ꓓꓴ ꓟꓽ ꓙꓳ꓿ ꓖꓳ ꓡꓱ ꓐꓯ ꓮꓽ ꓟ ꓥ ꓟꓲ ꓬꓲ ꓔꓯ ꓙꓵꓻ ꓠꓬ ꓐꓯ ꓙꓵꓻ ꓠꓲꓹ ꓕꓱ ꓟ ꓟꓽ ꓙꓳ ꓥꓳ ꓐꓯ ꓠꓬ ꓧꓪ ꓟꓶ ꓟꓽ ꓓ꓿ ꓣꓷꓠꓸ ꓟ ꓟꓽ ꓙꓳ ꓕꓯ ꓠꓬ ꓟꓷꓽ ꓠꓷꓹ ꓡꓰ ꓣꓷꓠꓸ ꓓꓳ ꓡ ꓟ ꓟꓽ ꓙꓳ ꓕꓯ ꓠꓬ ꓟꓽ ꓕꓶꓻ ꓡꓰ꓿ ꓣꓳ ꓟꓷꓽ ꓠꓷꓹ ꓡꓰ ꓢꓲ ꓒꓽ ꓬꓰ-ꓢꓴ ꓕꓱ ꓟ ꓠꓬ ꓟꓴꓽ ꓗꓪ ꓟꓲ ꓠꓯ ꓚꓰꓼ ꓢꓴ ꓪꓴ-ꓢ ꓬꓲ ꓤ ꓥ ꓢꓲ ꓟꓲ ꓠꓯ ꓗꓪ ꓧꓪꓽ ꓙꓳ ꓫꓵꓽ ꓙꓳ ꓙꓳ ꓡꓰ ꓝꓲ ꓩꓴ ꓡ ꓢꓲ ꓥꓪ ꓐꓱ ꓶ ꓫꓵꓻ ꓙ ꓗꓷ ꓐꓯˍ ꓟ ꓔꓯ ꓟꓽ ꓣꓷꓠꓸ ꓥꓳ ꓐꓯ ꓠꓬ ꓖꓳ ꓟ ꓔꓯ ꓟꓽ ꓙꓵꓻ ꓥꓳ ꓐꓯ ꓠꓬ ꓕꓱ ꓗꓪ 1 ꓣꓳ ꓦ ꓕꓳ ꓶ ꓗꓪ ꓝꓮꓲ ꓐꓯ ꓖꓶ ꓡ ꓟ 4 ꓕꓱ ꓗꓪ ꓔꓲ ꓐꓯ ꓥꓳ ꓥ꓿ ꓟꓽ ꓔꓱꓹ ꓟ ꓦ ꓔꓯ ꓮ ꓡꓲ ꓙꓰ ꓢꓷꓸ ꓠ ꓥ ꓐꓯ ꓕꓯ ꓢꓲ ꓒꓽ ꓬꓰ-ꓢꓴ ꓧꓪꓽ ꓙꓳ ꓫꓵꓽ ꓙꓳ ꓙꓳ ꓡ ꓗꓷ ꓐꓯˍ ꓟ ꓔꓯ ꓟꓽ ꓣꓷꓠꓸ ꓟ ꓦ ꓥ ꓕ ꓑꓳꓸ ꓠꓬ ꓟꓽ ꓔꓱꓹ ꓟ ꓦ ꓥ ꓐꓯˍ ꓟꓽ ꓔꓱꓹ꓿ ꓮ ꓡꓲ ꓐꓯ ꓠꓬ ꓖꓳ ꓕꓯ ꓟ ꓦꓬꓼ ꓠꓬꓲ ꓗꓪ ꓖꓶ ꓮ ꓡꓲ ꓐꓯ ꓔꓬ ꓐꓷˍ ꓐꓯ ꓮ ꓟꓶ ꓖꓶ ꓡꓲ ꓔꓲ ꓐꓯ ꓢꓴ ꓖꓶ ꓙꓳˍ ꓥ꓿ ꓮꓸ ꓫꓵ ꓐꓯˍ ꓐꓯ ꓕꓯ ꓠꓬ ꓢꓲ ꓒꓽ ꓬꓰ-ꓢꓴ ꓡ ꓟ ꓬꓲ ꓦ ꓡꓰ ꓡ ꓡꓯ ꓬꓲ ꓑꓲꓹ ꓟꓽ ꓡ ꓡꓯ ꓐꓯ ꓠꓲꓹ ꓫꓵ ꓢꓴ ꓙꓳ ꓫꓵ꓿ ꓳ ꓡꓲ ꓬꓲ ꓐꓯ ꓠꓬ ꓣꓳ ꓐꓱ ꓫꓵꓻ ꓙ ꓠꓯꓹ ꓟ ꓗꓪ ꓕꓱ ꓟ ꓟꓽ ꓒꓬꓱꓼ ꓕꓯ ꓠꓬ ꓗꓷ ꓡꓰ ꓟꓽ ꓠ ꓪꓳ ꓫꓵ꓿ ꓬꓲ ꓟꓽ ꓠ ꓕꓲ ꓬꓲ ꓦ ꓠꓽ ꓫꓵ ꓟꓽ ꓠ ꓡꓯ ꓖꓶ ꓟꓳ꓿ ꓕꓱ ꓟ ꓑꓶꓸ ꓓꓴ ꓪꓴ-ꓢ ꓥ ꓟꓲ ꓕꓱ ꓟ ꓔꓯ ꓢꓷꓸ ꓢꓲ ꓣꓳ ꓡꓰ ꓐꓰ ꓡ ꓞꓳ ꓮ ꓡꓲ ꓥ ꓠꓬ ꓮ ꓡꓲ ꓪꓴ-ꓢ ꓠꓬ ꓥꓳ꓿ ꓗꓳ ꓡꓱ ꓥ ꓟꓲ ꓬꓲ ꓡ ꓟ ꓧꓪꓽ ꓙꓳ ꓫꓵꓽ ꓙꓳ ꓙꓳ ꓡ ꓗꓷ ꓟ ꓥ ꓟꓲ ꓠꓴ ꓥꓪ ꓕꓲ ꓡꓰ ꓔꓬ ꓠ ꓗꓷ ꓡꓰꓳ꓿ ꓞꓳ ꓙꓳ ꓠ ꓗꓷ ꓡꓰꓳ꓿ ꓫꓵꓻ ꓟ ꓫꓵꓻ ꓠꓹ ꓟ ꓧꓪꓽ ꓖꓳ ꓕꓲ ꓟ ꓗꓪ ꓡ ꓠ ꓗꓷ ꓡꓰꓳ꓿ ꓖꓳ ꓡꓱ ꓟꓽ ꓥ ꓕꓯ ꓠꓬ ꓣꓳ ꓐꓱ ꓫꓵꓻ ꓙ ꓟꓽ ꓠ꓾ ꓬꓲ ꓫꓵꓽ ꓧꓳꓸ ꓟꓽ ꓠ꓿ ꓮ ꓡꓲ ꓠꓬꓲ ꓕꓱ ꓟ ꓔꓯ ꓣꓳ ꓙꓵꓻ ꓔꓬ ꓥꓳ ꓪꓯ꓾ ꓙꓵꓻ ꓔꓬ ꓥꓳ ꓪꓯ꓾ ꓙꓵꓻ ꓠꓲꓹ ꓟꓽ ꓙꓳ ꓕꓯ ꓠꓬ ꓬꓲ ꓖꓳ ꓥꓳ꓿ ꓖꓳ ꓡꓱ ꓥ ꓟꓲ ꓠꓴ ꓙꓵꓻ ꓠꓲꓹ ꓮ ꓘꓶ ꓮ ꓡꓲ ꓘꓶ ꓛꓲ ꓙꓳˍ ꓐꓯ ꓡ ꓐꓯ ꓖꓶ 1 ꓘꓳ-ꓡꓲ-ꓕꓴ ꓕꓳ ꓶ 13 ꓕꓱ ꓗꓪ ꓐꓯˍ ꓟ ꓕꓲ ꓡꓲ ꓗꓷ ꓡꓰ ꓠ꓾ ꓠꓴ ꓠꓲꓹ ꓠꓬ ꓙꓳˍ ꓐꓯ ꓖꓶ ꓥ꓾ ꓠꓴ ꓢꓴ ꓔꓯ ꓫꓱꓸ ꓤ ꓟ ꓟꓽ ꓙꓳ ꓐꓯ ꓬꓲ ꓖꓳ ꓥꓳ꓿ ꓠꓴ ꓠꓲꓹ ꓬꓲ ꓟꓲꓽ ꓟ ꓕꓱ ꓟ ꓟꓽ ꓬꓰ ꓓꓳ ꓡ ꓥꓳ ꓐꓯ ꓠꓬ ꓬꓲ ꓖꓳ ꓗꓷ ꓡꓰ ꓐꓯ ꓫꓵ꓿ ꓮ ꓡꓲ ꓠꓬꓲ ꓔꓴ ꓗꓪ ꓗꓷ ꓬꓰ ꓚꓵ ꓫꓵ ꓕꓲ ꓘꓶ ꓐꓯ ꓖꓶ ꓓꓴ ꓬꓰ ꓥꓳ ꓥ꓿ ꓕꓱ ꓟ ꓔꓯ ꓬꓲ ꓜꓲ ꓠ ꓠꓹ ꓥ꓿ ꓪꓴ-ꓢ ꓠꓲ ꓣꓳ ꓔꓯ ꓡꓳꓹ ꓬꓰ ꓟ ꓦꓬꓼ ꓠꓬꓲ ꓗꓪ ꓢꓲ ꓓꓶ ꓖꓴ ꓡꓰ ꓢꓲ ꓟꓴꓽ ꓗꓪ ꓫꓵꓽ ꓟꓲ ꓠꓯ ꓫꓵꓽ ꓟꓽ ꓓꓳ ꓡ ꓕ ꓑꓳꓸ ꓟ ꓠꓬ ꓣꓳ ꓔꓯ ꓡꓯꓼ ꓫꓴ ꓓꓽ ꓟ ꓕꓲ ꓟ ꓖꓶ ꓦꓴ ꓫꓵꓽ ꓮꓸ ꓫꓵ ꓕꓲ ꓟ ꓙꓳ꓿ ꓮ ꓡꓲ ꓟ ꓮ ꓔꓲ ꓤ ꓚ ꓪ꓿ ꓣꓳ ꓔꓯ ꓬꓰ ꓐ ꓡ ꓝꓲˍ ꓟ ꓢꓲꓽ ꓫꓬ ꓟ ꓦ ꓖꓶ ꓥꓳ꓿ ꓪꓴꓸ ꓡꓰ ꓥ ꓟꓲ ꓠꓲꓹ ꓡꓶꓽ ꓐꓯ ꓫꓵꓽ ꓕꓲ ꓟ ꓙꓳ꓿ ꓥ ꓢꓲ ꓐ ꓡ ꓝꓲˍ ꓟ ꓠꓲꓹ ꓡꓶꓽ ꓕꓲ ꓟ ꓣꓳ ꓔꓯ ꓡꓯꓼ ꓫꓴ ꓓꓽ ꓟ ꓕꓲ ꓟ ꓖꓶ ꓦꓴ ꓫꓵꓽ ꓙꓳ꓿ ꓢꓲ ꓐ ꓡ ꓝꓲˍ ꓟ ꓠꓲꓹ ꓡꓶꓽ ꓕꓲ ꓟ ꓟꓽ ꓙꓳ ꓥꓳ ꓐꓯ ꓠꓬ ꓠꓵꓻ ꓠꓲꓹ ꓕꓲ ꓟ ꓥ ꓠꓯꓸ ꓮ ꓚꓰꓹ ꓐꓰ ꓙꓽ ꓟꓶ ꓕꓲ ꓘꓶꓽ ꓟ ꓢꓲ ꓐ ꓡ ꓝꓲˍ ꓟ ꓠꓵ ꓮ ꓖꓶ ꓫꓵꓽ ꓠꓲꓹ ꓡꓶꓽ ꓕꓲ ꓟ ꓟꓽ ꓙꓳ ꓥꓳ ꓐꓯ ꓣꓳ ꓪꓴ-ꓢ ꓕꓱ ꓗꓪ ꓧꓪ ꓓꓵꓽ ꓠꓹ ꓟ ꓢꓲ ꓠꓹ ꓟ ꓢꓲ ꓐ ꓡ ꓬꓯꓼ ꓢꓲ ꓟꓽ ꓠ ꓣꓳ ꓡꓰ ꓕꓱ ꓟ ꓑꓶꓸ ꓓꓴ ꓪꓴ-ꓢ ꓡꓰ ꓣꓳ ꓔꓯ ꓖꓶ ꓔ ꓟ ꓡꓯꓼ ꓫꓴ ꓕꓱ ꓟ ꓮꓸ ꓓꓲꓽ ꓒꓵꓽˍ ꓟ ꓕꓲ ꓟ ꓥ꓿ ꓠꓵꓻ ꓠꓲꓹ ꓡꓰ ꓠꓲ ꓥꓪ ꓠꓴ ꓔꓯ ꓠꓲꓹ ꓠꓵˍ ꓡꓳ ꓐꓯˍ ꓟ ꓢꓲ ꓓꓳ ꓡ ꓟ ꓬꓲ ꓟꓲꓽ ꓕꓲ ꓟ ꓥ꓿ ꓥꓪ ꓠꓬ ꓠꓲꓹ ꓟꓬ ꓕꓲ ꓫꓵꓽ ꓢꓲ ꓤ ꓮꓸ ꓟꓽ ꓥ ꓖꓳ ꓫꓵꓽ ꓢꓲ ꓤ ꓐꓯˍ ꓟ ꓢꓲ ꓓꓳ ꓡ ꓟ ꓣꓳ ꓠꓲꓹ ꓡꓶꓽ ꓗꓪ ꓐꓰ ꓓꓳ ꓡꓳ ꓫꓵꓽ ꓢꓲ ꓓꓳ ꓡ ꓝꓲˍ ꓟ ꓠꓲꓹ ꓡꓶꓽ ꓕꓲ ꓫꓵꓽ ꓥꓳ꓿ ꓥꓳ ꓡꓰ ꓥꓳ ꓡꓰ ꓐꓯ ꓙꓵꓻ ꓠꓲꓹ ꓙꓳ ꓓꓴ ꓥꓳ꓾ ꓙꓳ ꓝꓲ ꓓꓴ ꓥꓳ ꓐꓯ ꓣꓳ ꓢꓲ ꓓꓳ ꓡ ꓟ ꓬꓲ ꓟꓲꓽ ꓬꓰ ꓓꓳ ꓡꓳ ꓫꓵꓽ ꓕꓲ ꓟ ꓥꓳ꓿ ꓥꓳ ꓡꓰ ꓐꓯ ꓙꓵꓻ ꓠꓲꓹ ꓙꓳˍ ꓐꓯ ꓢꓲ ꓬꓲ ꓟꓲꓽ ꓟ ꓟꓽ ꓓꓳ ꓡ ꓐꓯ ꓮ ꓡꓲ ꓗꓷ ꓪ꓿ ꓬꓰ ꓓꓳ ꓡ ꓟ ꓟꓽ ꓙꓳ ꓕꓯ ꓣꓳ ꓙꓵꓻ ꓟ ꓕꓲ ꓡꓰ ꓬꓰ ꓓꓳ ꓡ ꓟ ꓟꓽ ꓙꓳ ꓥꓳ ꓐꓯ ꓠꓬ ꓬꓲ ꓖꓳꓽ ꓥꓳ ꓐꓯ ꓫꓵꓽ꓿ ꓮ ꓡꓲ ꓠꓬꓲ ꓛꓳꓽ ꓒꓯꓹ ꓐꓴ ꓕꓲ ꓗꓪ ꓣꓳ ꓙꓵꓻ ꓠꓲꓹ ꓕꓱ ꓟ ꓠꓬ ꓣꓳ ꓐꓱ ꓮꓽ ꓘꓶꓸ ꓣꓱꓽ ꓚꓬ ꓟ ꓥꓳ꓿ ꓖꓳ ꓡꓱ ꓥ ꓟꓲ ꓣꓳ ꓢꓲ ꓓꓳ ꓡ ꓠ ꓗꓹ꓾ ꓢꓲ ꓢꓲ ꓣꓱꓽ ꓠ ꓗꓹ꓾ ꓬꓰ ꓓꓳ ꓡ ꓟ ꓬꓲ ꓟꓲꓽ ꓙꓳ ꓝꓲ ꓠ ꓔ꓿ ꓠꓵꓻ ꓠꓲꓹ ꓥ ꓟꓲ ꓣꓳ ꓡꓰ ꓢꓲ ꓓꓳ ꓡ ꓟ ꓬꓲ ꓟꓲꓽ ꓕꓲ ꓟ ꓥ꓿ ꓥꓪ ꓠꓬ ꓠꓴ ꓔꓯ ꓠꓲꓹ ꓠꓵˍ ꓡꓳ ꓐꓯ ꓕꓯ ꓮꓸ ꓫꓵ ꓕꓲ ꓟ ꓓꓳ ꓡ ꓪ꓿ ꓣꓳ ꓠꓲꓹ ꓟ ꓘꓴꓽ ꓙꓳ ꓕꓲ ꓟ ꓔꓯ ꓠꓲꓹ ꓥꓳ ꓓꓴ ꓕꓲ ꓟ ꓙꓳ ꓡꓰ ꓟ ꓑꓶꓸ ꓓꓴ ꓥꓪ ꓠꓬ ꓕꓲ ꓟ ꓔꓯ ꓠꓲꓹ ꓠꓵ ꓓꓴ ꓥꓳ ꓐꓯˍ ꓟ ꓓꓳ ꓡ ꓫꓵ ꓕꓲ ꓢꓲ ꓓꓳ ꓡ ꓟ ꓬꓲ ꓟꓲꓽ ꓥ꓿ ꓖꓳ ꓗꓸ ꓠꓯ ꓦꓲ ꓢꓲ ꓒꓽ ꓦꓲ ꓢꓲ ꓟ ꓣꓱꓽ ꓢꓴ ꓐꓴ ꓥ ꓟꓲ ꓡꓯꓼ ꓒꓯꓹ ꓝꓸ ꓕꓲ ꓠꓬꓲ ꓟ ꓪꓵꓼ ꓡꓯꓽ ꓘꓳ ꓕꓲ ꓥ꓿ ꓮ ꓠꓹ ꓕꓲ ꓞꓲꓼ ꓟꓽ ꓫꓵꓻ ꓔ ꓑꓳꓸ ꓠꓴ ꓔꓯ ꓠꓲꓹ ꓠꓵ ꓓꓴ ꓥꓳ꓾ ꓠꓴ ꓔꓯ ꓣꓱꓽ ꓙ ꓓꓴ ꓥꓳ꓾ ꓠ ꓡ ꓮꓸ ꓫꓵ ꓗ ꓫꓸ ꓟ ꓦꓬꓼ ꓠꓬꓲ ꓗꓪ ꓢ ꓟ ꓦꓬꓼ ꓠꓬꓲ ꓗꓪ ꓟꓲ ꓥꓳ꓾ ꓠꓴ ꓔꓯ ꓠꓲꓹ ꓠꓵ ꓓꓴ ꓥꓳ ꓐꓯ ꓢꓲ ꓕꓱ ꓡꓱ ꓪꓵꓼ ꓔꓬ ꓪꓰ꓿ ꓪꓴꓸ ꓡꓰ ꓖꓶ ꓪꓵꓼ ꓗꓷ ꓟ ꓕꓲ ꓡꓰ ꓬꓰ ꓓꓳ ꓡ ꓟ ꓟꓽ ꓙꓳ ꓐꓯ ꓠꓬ ꓪꓵꓼ ꓗꓷ ꓟ ꓬꓲ ꓟꓸ ꓟꓲ ꓙꓳ ꓟꓽ ꓙꓳ ꓣꓳ ꓫꓵꓽ꓿ ꓖꓳ ꓟ ꓐꓰ ꓕꓲ ꓡꓰ ꓥꓳ ꓥ꓿ ꓖꓳ ꓡꓱ ꓠꓬꓲ ꓙꓵꓻ ꓠꓲꓹ ꓐꓯ ꓧꓶ ꓥꓳ ꓚꓳ ꓒꓯꓹ ꓐꓴ ꓬꓲ ꓓꓳ ꓡ ꓟ ꓟꓲꓽ ꓗꓪ ꓚꓳ ꓠꓲ ꓟꓳꓻ ꓓꓴ ꓙꓳ ꓡ ꓥꓳ꓿ ꓮ ꓠꓱ ꓕꓯ ꓧꓶ ꓬꓳ-ꓢꓷ ꓐꓯ ꓫꓵ ꓕꓲ ꓣꓳ ꓠꓬ ꓣꓳ ꓗꓷ ꓕꓱ ꓟ ꓠꓬ ꓡꓯꓼ ꓫꓵ ꓐꓯ ꓙꓽ ꓝꓳ ꓥꓳ ꓥ꓿ ꓮ-ꓐ-ꓡ-ꓦ ꓞꓲꓼ ꓡꓯꓹ ꓤ ꓗꓪ ꓙꓳ ꓥ ꓗꓪ ꓬꓲ-ꓢ ꓬ-ꓗꓴ ꓗꓪ ꓑꓰ ꓡ ꓕꓯ ꓬ-ꓗꓴ ꓥ ꓟꓲ ꓤ 12 ꓣꓳ ꓙꓳ ꓥ꓿ ꓬ-ꓗꓴ ꓕꓲ ꓣꓳ ꓟ ꓧꓶ ꓬꓲ ꓦꓲ ꓢꓲ ꓟ ꓠꓬꓲ ꓣꓳ ꓕꓲ ꓡꓰ ꓬꓰ ꓪꓰ ꓟ ꓠꓲ ꓕꓲ ꓬꓲ ꓗꓷ ꓢꓲ ꓠꓲ ꓠꓬꓲ ꓣꓳ ꓙꓳ ꓓꓴ ꓟ ꓡꓲ ꓬꓰ ꓟ ꓠꓬ ꓬꓲ ꓠꓬꓲ ꓟ ꓟ ꓥ ꓛꓲ ꓫꓬꓼ ꓢꓲ ꓡꓯꓼ ꓒꓯꓹ ꓝꓸ ꓗꓷ ꓡꓰ ꓟ ꓥ ꓠꓲ ꓗꓪ ꓟ ꓥ ꓕꓲ ꓟ ꓕꓲ ꓝꓸ ꓗꓷ ꓙꓳ ꓖꓳ ꓕꓲ ꓟ ꓖꓶ ꓠꓲ ꓟꓳ ꓕꓲ ꓟ ꓖꓲ ꓣꓳ ꓮ ꓡꓲ ꓖꓶ ꓬꓲ ꓠꓬꓲ ꓬꓲ ꓮ ꓘꓶ ꓠꓲ ꓠꓴ ꓢꓴ ꓟ ꓡ ꓚꓰ ꓔꓯ ꓠꓬ ꓗꓸ ꓠꓯꓸ ꓢꓲ ꓢꓲ ꓠꓲ ꓝꓸ ꓪ ꓡꓰꓳ꓿ ꓪ ꓕꓽ ꓡ ꓚꓰ ꓗꓪ ꓐꓰ ꓦꓵꓻ ꓡ ꓟ ꓬꓳ-ꓢꓷ ꓕꓲ ꓣꓳ ꓓꓳ ꓡ ꓐꓷˍ꓿ ꓬꓳ-ꓢꓷ ꓕꓲ ꓟ ꓔꓯ ꓠꓬ ꓬ-ꓗꓴ ꓠꓬ ꓮ ꓘꓶ ꓠꓲ ꓠꓴ ꓫꓵꓽ ꓥ ꓐꓷˍ꓿ ꓪꓴꓸ ꓡꓰ ꓕꓲ ꓗꓪ ꓖꓶ ꓣꓳ ꓢꓳ ꓟꓶ ꓓꓴ ꓙꓲˍ ꓟ ꓢꓳ ꓔꓯ ꓢꓳ ꓓꓴ ꓖꓶ ꓙꓳˍ꓿ ꓕꓽ ꓬꓰ ꓓꓴ ꓐꓷ ꓐꓯ ꓫꓵꓽ ꓖꓶ ꓕꓲ ꓗꓪ ꓢꓳ ꓟꓶ ꓓꓴ ꓙꓳˍ꓿ ꓬ-ꓗꓴ ꓕꓲ ꓟ ꓠꓬ ꓬꓲ ꓤ ꓬꓳ-ꓢꓷ ꓔꓯ ꓠꓬꓲꓸ ꓐꓯ ꓟ ꓡꓰ ꓟ ꓔꓯ ꓠꓬꓲ ꓟ ꓞꓲ ꓕꓲ ꓟ ꓔꓯ ꓫꓱꓸ ꓤ ꓓꓴ ꓟ ꓙꓳ ꓡꓰ ꓐꓷˍ꓿ ꓠꓲꓹ ꓠꓵˍ ꓟ ꓙꓳ ꓡꓰ ꓐꓷˍ꓿ ꓬꓲ ꓔꓯ ꓢꓲ ꓠꓲ ꓮꓸ ꓫꓵ ꓖꓶ ꓧꓪ ꓖꓴ꓾ ꓬꓲ ꓮꓸ ꓫꓵ ꓠꓬꓲ ꓮꓸ ꓫꓵ ꓕꓱ ꓡꓰ ꓧꓪ ꓖꓴ ꓕꓱ ꓡꓰ ꓬꓲ ꓫꓵ ꓙꓳˍ꓿ ꓬꓲ ꓐꓱ ꓞꓲ ꓡꓰ ꓢꓴ ꓢꓲ ꓟꓽ ꓞꓲ ꓐꓲ ꓫꓵ ꓕꓱ ꓡꓰ ꓖꓶ ꓠ ꓖꓶ ꓬꓰ ꓗꓷ ꓐꓷˍ꓿ ꓪ ꓐꓯ ꓬꓲ ꓬ-ꓗꓴ ꓐꓴ ꓖꓶ ꓔꓲ ꓠꓬꓲ ꓢꓶ ꓠꓹ ꓟꓬ ꓜꓲ ꓔꓳꓹ ꓟ ꓖꓶ ꓕꓱ ꓡꓰ ꓙꓳ ꓡꓰ ꓐꓷˍ꓿ ꓪ ꓐꓯ ꓬꓲ ꓔꓯ ꓔꓲ ꓠꓲꓹ ꓜꓳ ꓞꓲꓼ ꓠꓲꓹ ꓜꓳ ꓞꓲꓼ ꓟꓽ ꓥ ꓡꓰ ꓕꓲ ꓔ ꓟ ꓗꓪ ꓕꓲ ꓠꓬꓲ ꓙꓳˍ ꓬꓲ ꓟꓬ ꓘꓳ ꓡ ꓙꓳ꓿ ꓬꓲ ꓟꓬ ꓘꓳ ꓟ ꓗꓪ ꓬꓲ ꓪꓴꓸ ꓕꓲ ꓟ ꓟ ꓠꓬ ꓮꓸ ꓫꓵ ꓬꓲ ꓟꓬ ꓘꓳ ꓦ ꓟꓲ ꓗꓪ ꓟꓲ ꓬꓰ ꓟ ꓗꓪ ꓕꓲ ꓤ ꓧꓶ ꓟ ꓕꓲ ꓧꓶ ꓔ ꓟ ꓗꓪ ꓮ ꓔ ꓠꓬꓲ ꓕꓲ ꓛꓳ ꓠꓬꓲ ꓓ ꓖꓳ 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 ꓬ-ꓗꓴ ꓐꓴ ꓤ ꓧꓶ ꓟ ꓬꓲ ꓔꓯ ꓟ ꓔꓯ ꓪꓴꓸ ꓓꓵ ꓕꓱ ꓡꓳ ꓫꓵ ꓟꓳˍ ꓐꓯ ꓔꓯ ꓖꓳ ꓚ ꓟ ꓖꓶ ꓗꓷ ꓔ ꓬꓲ ꓣꓳ ꓔꓯ ꓮ ꓡꓲ ꓙ ꓟꓶ ꓓꓴ ꓥ ꓕꓲ ꓗꓪ ꓒꓰ ꓛꓲ ꓤ ꓕꓲ ꓟ ꓬꓲ ꓔꓯ ꓪꓴꓸ ꓓꓵ ꓕꓱ ꓡ ꓝꓲ ꓐꓯ ꓥ ꓟꓲ ꓠꓲ ꓗꓷ ꓢꓲ ꓡꓯꓽ ꓘꓪ ꓢꓲ ꓠꓲꓹ ꓜꓳ ꓙꓱꓽ ꓢꓲ ꓗꓷ ꓡꓱ ꓟꓽ ꓥ ꓡꓰ ꓠꓲꓹ ꓜꓳ ꓠꓬꓲ ꓟ ꓗꓪ ꓳ ꓟ ꓟ ꓡꓳ ꓪ ꓡꓰ ꓦ ꓕꓲ ꓧꓪ ꓬꓲ ꓟꓬ ꓟ ꓝꓮꓲ ꓕꓲ ꓟ ꓘꓳ ꓡꓳ ꓙꓳ ꓕꓲ ꓳ ꓖꓪ ꓬꓲ ꓟꓬ ꓟ ꓫꓵ ꓘꓳ ꓐꓯ ꓔ ꓟ ꓗꓳ ꓤ ꓕꓶ ꓗꓷ ꓠꓲ ꓖꓪ ꓟꓲ ꓟꓲ ꓦ ꓐ ꓟ ꓖꓶ ꓮꓽ ꓙꓵ ꓖꓪ ꓮꓽ ꓙꓵ ꓠꓲ 12 ꓢꓶ ꓟ ꓔꓯ ꓔꓯ ꓟꓲ ꓟꓲ ꓦ ꓐ ꓟ ꓖꓶ ꓮꓽ ꓙꓵ ꓬꓲ ꓗꓳ ꓤ ꓟ ꓔꓯ ꓪꓴꓸ ꓓꓵ ꓕꓱ ꓡꓳ ꓫꓵ ꓟꓳꓻ ꓙꓳ ꓪꓴꓸ ꓕꓲ ꓪꓴꓸ ꓔꓯ ꓒ ꓡꓰ ꓠꓲꓹ ꓢꓲ ꓣꓳ ꓗꓪ ꓮ ꓐꓶ ꓥ ꓜꓽ ꓔꓴ ꓟ ꓠꓬꓲ ꓔꓲ ꓒꓴ ꓗꓲꓽ ꓐꓯ ꓪ ꓡꓰ ꓕꓲ ꓟ ꓬꓲ ꓒ ꓟ ꓡꓯ ꓔꓲ ꓠꓲꓹ ꓢꓲ ꓢꓲ ꓗꓷ ꓐꓳ ꓕꓲ ꓪꓴꓸ ꓡꓰ ꓕꓲ ꓡꓰ ꓔ ꓟ ꓒꓴ ꓗꓪ ꓕꓲ ꓠꓬꓲ ꓣꓳ ꓔꓯ ꓬꓲ ꓬꓲ ꓐꓴ ꓗꓪ ꓦ ꓟꓲ ꓗꓪ ꓖꓶ ꓫꓵꓽ ꓮ ꓣꓳ ꓡꓳꓸ ꓠꓲ ꓕꓱ ꓡꓱ ꓖꓰ ꓐꓷˍ꓿ ꓪ ꓕꓯ ꓕꓲ ꓠꓬꓲ ꓣꓳ ꓔꓯ ꓬꓳ-ꓢꓷ ꓔꓯ ꓬꓳ-ꓢꓷ ꓔꓯ ꓟꓽ ꓝꓲ ꓔ ꓐꓷˍ ꓕꓱ ꓪ ꓟ ꓖꓶ ꓕꓲ ꓫꓵꓽ ꓔꓯ ꓟ ꓬꓲ ꓒ ꓠꓲ ꓫꓱꓸ ꓤ ꓓꓴ ꓕꓲ ꓫꓵꓽ ꓟꓽ ꓟꓳ꓿ ꓪ ꓕꓯ ꓬꓲ ꓒ ꓟ ꓠꓲ ꓝꓲꓳ ꓠꓽ ꓬꓲꓼ ꓐꓴ ꓔꓯ ꓔꓲ ꓖꓼ ꓛꓳꓽ ꓠꓬ ꓖꓪ ꓜꓽ ꓓꓴ ꓓꓳ ꓓꓴ ꓔꓲ ꓔꓯꓹ ꓠꓲ ꓔꓯꓹ ꓠꓲ ꓖꓲ ꓬꓰ ꓐꓯ ꓢꓲ ꓠꓲ ꓮ ꓟꓴꓽ ꓤ ꓧꓳꓽ ꓢꓲ ꓔꓲ ꓖꓲ ꓛꓳꓽ꓿ ꓪ ꓕꓯ ꓖꓪ ꓖꓲ ꓬꓰ ꓟ ꓗꓪ ꓕꓲ ꓖ ꓑꓰ ꓟꓽ ꓟꓳ꓿ ꓖꓪ ꓖꓲ ꓣꓳ ꓙꓳ ꓐꓯ ꓖꓪ ꓖꓲ ꓖꓪ ꓖꓶ ꓟꓽ ꓠꓬꓲ ꓡꓳ꓿ ꓖꓪ ꓕꓲ ꓞꓹ ꓕꓲ ꓞꓹ ꓖꓲ ꓖꓪ ꓬꓲ ꓟꓶ ꓢꓲ ꓚꓬꓴ ꓠꓬꓲ ꓡꓳ ꓐꓯ ꓕꓯ ꓖꓪ ꓮꓽ ꓡ ꓛꓲ ꓬꓰ ꓟ ꓗꓪ ꓬꓲ ꓬꓲꓼ ꓐꓴ ꓖꓶ ꓟꓳ꓿ ꓳ ꓕꓲ ꓒꓴꓽ ꓗꓲꓽ ꓒ ꓟ ꓡꓳꓹ ꓟ ꓘꓶꓽ ꓘꓹ ꓢꓴ ꓟ ꓮ ꓠꓯ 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 ꓤ ꓗꓹ ꓒ ꓟ ꓡꓳꓹ ꓟ ꓠꓲꓹ ꓟꓬ ꓕꓱ ꓮ ꓡꓲ ꓩꓴ ꓡꓯ ꓐꓯ ꓐꓯ ꓬꓲ ꓢꓴ ꓬꓲ ꓖꓪ ꓙꓱ ꓧꓳ ꓔꓴ ꓡꓳ ꓟ ꓗꓪ ꓬꓲ ꓕꓱ ꓟ ꓔꓯ ꓕꓲ ꓕꓳ ꓡꓱ ꓗꓷ ꓡꓯ ꓐꓯ ꓢꓲ ꓠꓲ ꓗꓪ ꓪ ꓕꓯ ꓢꓰꓼ ꓠꓹ ꓟ ꓖꓪ ꓙꓱ ꓧꓳ ꓗꓷ ꓐꓷˍ ꓕꓲ ꓪ ꓕꓯ ꓬꓲ ꓐꓯ ꓞꓲꓽ ꓟ ꓗꓷ ꓠꓲ ꓚꓵ ꓧꓽ ꓢꓯꓸ ꓗꓪ ꓮ ꓣꓳ ꓢꓲꓽ ꓮꓸ ꓫꓵ ꓢꓲꓽ ꓥ ꓬꓰ ꓕꓱ ꓡꓰ ꓟꓲ ꓢꓲ ꓠꓲ ꓗꓪ ꓬꓲ ꓒ ꓔꓯ ꓔꓯꓹ ꓟꓸ ꓬꓲ ꓓꓴ ꓕꓱ ꓬꓲ ꓡꓽ ꓬꓲ ꓗꓳꓸ ꓠꓲ ꓘꓳꓼ ꓢꓰꓼ ꓗꓷ ꓐꓴ ꓐꓯ ꓕꓱ ꓡꓰ ꓟꓸ ꓖꓶ ꓓꓴ ꓐꓯ ꓢꓲ ꓠꓲ ꓪꓴꓸ ꓡꓰ ꓬꓲ ꓗꓶꓸ ꓓꓴ ꓚꓴꓽ ꓬꓲ ꓟ ꓕꓯ ꓠꓬꓲ ꓛꓲ ꓓꓶꓽ ꓦ ꓬꓲ ꓗꓷ ꓐꓷˍ꓿ ꓪ ꓕꓯ ꓬꓲ ꓚꓬ ꓔꓯ ꓛꓲ ꓡ ꓕꓯ ꓣꓳ ꓞꓳꓹ ꓠꓲ ꓗꓪ ꓮ ꓡꓲ ꓡꓰ ꓐꓯ ꓐꓯ ꓮꓽ ꓡ ꓣꓳ ꓐꓲ ꓠ ꓔꓯ ꓡꓳꓼ ꓛꓬ ꓢꓰꓼ ꓔꓬ ꓕꓯ ꓢꓰꓼ ꓢꓲ ꓡꓯ ꓐꓯ ꓠꓲ ꓐꓯ ꓢꓲ ꓟ ꓬꓲ ꓔꓯ ꓥ ꓥ ꓛꓬ꓿ ꓮ ꓡꓲ ꓐꓯ ꓗꓪ ꓮꓸ ꓙꓬ ꓘꓱ ꓮꓸ ꓙꓬ ꓟꓽ ꓙꓳ ꓫꓵꓽ ꓕꓲ ꓟ ꓗꓪ ꓡꓳ ꓧꓳꓽ ꓗꓷ ꓕꓯ ꓬꓲ ꓖꓶ ꓗꓪ ꓕꓱ ꓡꓱ ꓓꓳꓽ ꓠꓬꓲꓳ꓿ ꓪ ꓕꓯ ꓫꓬꓹ ꓠꓯ ꓠꓲꓹ ꓐꓯ ꓬꓲ ꓔꓯ ꓐꓯ ꓙ ꓢꓴ ꓟ ꓟꓽ ꓠꓬꓲ ꓕꓲ ꓑ ꓟ ꓖꓳ ꓜꓴ ꓟ ꓠꓲ ꓠꓲ ꓕꓽ ꓥ ꓬꓲ ꓟꓽ ꓢꓲ ꓗꓪ ꓬꓰ ꓡ ꓒꓴ ꓡ ꓞꓳ ꓕꓲ ꓜꓴ ꓡ ꓐꓷ꓿ ꓪ ꓔꓯ ꓶꓻ ꓡꓯꓼ ꓬꓰ ꓢꓴ ꓠꓯ ꓪ ꓔꓯ ꓕꓱ ꓕꓱ ꓠꓲꓹ ꓞꓹ ꓪꓴꓸ ꓕꓱ ꓔꓯ ꓪꓴꓽ ꓗꓷ ꓡꓯ ꓐꓯ ꓢꓲ ꓠꓲ ꓪꓴꓽ ꓙ ꓗꓷ ꓕꓱ ꓬꓲ ꓬꓲ ꓕꓱ ꓠꓲ ꓮ ꓠꓯ ꓪꓴꓽ ꓙ ꓗꓷ ꓕꓯ ꓙꓽ ꓬꓲ ꓙꓲꓽ ꓟꓯ ꓧꓳꓽ ꓑꓲ ꓣꓳ꓿ ꓬꓲ ꓙꓲꓽ ꓟꓯ ꓧꓳꓽ ꓑꓲ ꓕꓯ ꓠꓬ ꓒꓳ-ꓕꓲ-ꓩ ꓟꓯꓼ ꓢꓲꓽ ꓒ ꓕꓲ ꓣꓳ ꓠꓲ ꓬꓲ ꓚꓳ ꓑꓸ ꓣꓱꓽ ꓝꓲ ꓠꓹ ꓟ ꓕꓱ ꓡꓱ ꓪꓴꓻ ꓦ ꓗꓷꓳ꓿ ꓪ ꓔꓯ ꓪ ꓡꓰ ꓪꓴꓻ ꓦ ꓗꓷ ꓟ ꓘꓴꓽ ꓗꓪ ꓮ ꓠꓯ ꓣꓳ ꓥꓳ ꓐꓯ ꓪꓴꓸ ꓡꓰ ꓕꓲ ꓑꓹ ꓟ ꓗꓪ ꓪꓴꓸ ꓡꓰ ꓗꓷ ꓡꓰ ꓪꓴꓸ ꓠꓬꓲ ꓛꓲ ꓗꓷ ꓡꓰ ꓫꓵꓽ ꓗꓪ ꓠꓽ ꓣꓳ ꓠꓲꓹ ꓟ ꓟ ꓡꓰ ꓗꓷ ꓡꓰ ꓓꓴ ꓥ꓿ ꓕꓱ ꓥ ꓕꓲ ꓦꓲ ꓢꓴ ꓡꓰ ꓮ ꓬꓲꓼ ꓐꓴ ꓡꓰ ꓥ ꓔꓯ ꓕꓲ ꓛꓬ ꓠꓲ ꓕꓱ ꓡꓱ ꓟꓽ ꓙꓵꓻ ꓠꓲ ꓬꓰ ꓡ ꓢꓴ ꓪꓴ-ꓢ ꓗꓷ ꓥ ꓔꓯ ꓟꓽ ꓡꓳꓸ ꓙ ꓛꓲ ꓪ ꓐꓯ ꓢꓲ ꓠꓲ ꓪꓴ-ꓢ ꓔꓯ ꓡꓰ ꓡꓳ ꓩꓴ ꓗꓷ ꓬꓲ ꓕꓲ ꓦꓲ ꓢꓴ ꓡꓰ ꓠꓲꓹ ꓟ ꓙꓬ ꓠꓲꓹ ꓢꓲꓽ ꓗ ꓪꓽ ꓛꓳ ꓚꓱꓹ ꓥꓳ ꓮꓸ ꓫꓵ ꓮ ꓡꓲ ꓥ ꓠꓲꓹ ꓟ ꓟ ꓠꓲꓹ ꓟ ꓗꓷ ꓓꓴ ꓗꓷ ꓡꓰ ꓓꓴ ꓥꓳ ꓒ ꓣꓳ ꓥꓳ ꓐꓯ ꓠꓬ ꓟꓽ ꓥ꓿ ꓪꓴꓸ ꓐꓯ ꓪꓴꓸ ꓡꓰ ꓗꓷ ꓐꓯ ꓗꓷ ꓡꓰ ꓠꓹ ꓐꓯ ꓫꓬ ꓠꓯ ꓪꓴꓸ ꓡꓰ ꓗꓷ ꓪꓴꓸ ꓡꓰ ꓠꓽ ꓟꓽ ꓬꓰ ꓢꓲ ꓠꓲ ꓗꓪ ꓒꓳ-ꓕꓲ-ꓩ ꓦꓲ ꓗꓪ ꓟꓲꓽ ꓬꓰ ꓔꓬ ꓟ ꓗꓪ ꓮ ꓠꓬꓲ ꓛꓲ ꓦ ꓡꓱ ꓐꓳ ꓠ ꓬꓰ ꓗꓷ ꓐꓷˍ ꓐꓯ ꓕꓯ ꓬꓲ ꓕꓲ ꓦꓲ ꓟ ꓙꓵ ꓮꓸ ꓫꓵ ꓗꓷ ꓬꓲ ꓦꓲ ꓢꓲ ꓟ ꓡꓰ ꓟ ꓥ ꓠꓬ ꓥ ꓮꓽ ꓙꓵ ꓬꓲ ꓔꓯ ꓡꓯꓼ ꓙꓱ ꓡꓳ ꓐꓱ ꓫꓵ꓿ ꓬꓲ ꓔꓯ ꓖꓳ ꓠꓬꓲ ꓛꓲ ꓦ ꓡꓱ ꓐꓳ ꓠ ꓬꓲ ꓠꓲ ꓬꓲ ꓡꓳ ꓐꓱ ꓫꓵ ꓔꓯ ꓮ ꓡꓲ ꓖꓶ ꓕꓲ ꓠꓬꓲ ꓙꓳ ꓔꓯ ꓬꓲ ꓦꓲ ꓢꓲ ꓟ ꓟ ꓠꓲ ꓔꓲ ꓬꓲ ꓔꓯ ꓡ ꓗꓷ ꓡ ꓢꓲ ꓠꓲ ꓕꓲ ꓖꓲ ꓟ ꓥ ꓬꓲ ꓠꓹ ꓟ ꓬꓲ ꓡꓳ꓿ ꓮ ꓠꓹ ꓠꓴ ꓦꓲ ꓥꓪ ꓢꓲ ꓒ ꓠꓲ ꓥ ꓔꓯ ꓕꓲ ꓠꓬꓲ ꓦ ꓡꓱ ꓐꓳ ꓥꓪ ꓕꓲ ꓡꓰ ꓬꓰ ꓡꓰ ꓬꓲ ꓠꓹ ꓐꓯ ꓢꓲ ꓬꓲ ꓟ ꓓ ꓟ ꓕꓲ ꓟ ꓐꓯ ꓬꓲ ꓐꓯ ꓞꓲ ꓟ ꓠꓯ ꓙꓲ ꓡꓳ ꓟ ꓪ ꓐꓯ ꓕꓲ ꓡꓰ ꓕꓲ ꓔꓳ ꓡꓱ ꓩꓴ ꓢꓲ ꓗꓪ ꓔꓶ ꓣꓳ ꓬꓲ ꓖꓶ ꓕꓲ ꓡꓰ ꓬꓲ ꓟ ꓓ ꓐꓯ ꓢꓲ ꓠꓲ ꓪꓴꓸ ꓠꓬꓲ ꓗꓪ ꓛꓲ ꓦ ꓡꓱ ꓐꓳ ꓫꓵ ꓕꓲ ꓣꓳ ꓥ ꓐꓳ ꓔꓯ ꓪꓴꓸ ꓡꓰ ꓐꓯ ꓬꓲ ꓢꓲ ꓟ ꓟ ꓠꓲꓹ ꓢꓲ ꓬꓲ ꓢꓲ ꓗꓪ ꓬꓲ ꓢꓲ ꓒ ꓡ ꓕꓯ ꓕꓱ ꓕꓱ ꓥ ꓣꓳ ꓢꓶ ꓕꓱ ꓟ ꓠꓴ ꓕꓲ ꓘꓶꓸ ꓦ ꓡꓱ ꓐꓳ ꓢꓴ ꓕꓲ ꓣꓳ ꓟ ꓥ ꓔꓯ ꓕꓱ ꓡꓱ ꓬꓲ ꓡꓳ ꓟ ꓕꓱ ꓥ ꓠꓲ ꓪꓽ ꓪ ꓘꓴ ꓢꓲ ꓬꓲ ꓢꓲ ꓠꓲ ꓕꓱ ꓡꓱ ꓔꓷꓹ ꓟ ꓥ ꓟ ꓕꓲ ꓖꓲ ꓟ ꓥ ꓥꓪ ꓔꓯ ꓬꓲ ꓡ ꓓꓴ ꓫꓵ ꓕꓱ ꓡꓱ ꓫꓵ ꓡ ꓞꓳ ꓟ ꓐꓯ ꓢꓲ ꓠꓲ ꓮ ꓔꓳ ꓔꓳ ꓟ ꓗꓪ ꓡꓯꓼ ꓡꓯ ꓟ ꓗꓪ ꓥ ꓡꓰ ꓟ ꓥ ꓟ ꓬꓲ ꓠꓲ ꓢꓲ ꓠꓲ ꓬꓲ ꓟ ꓗꓪ ꓪꓴꓸ ꓡꓰ ꓗꓳ ꓗꓷ ꓕꓱ ꓠꓴ ꓟ ꓙꓬ ꓕꓱ ꓬꓲ ꓐꓯ ꓞꓲ ꓡꓰ ꓕꓱ ꓗꓪ ꓔꓯ ꓬꓲ ꓟ ꓟ ꓥꓪ ꓠꓲ ꓘꓴ ꓑꓱ ꓗꓷ ꓔ ꓕꓱ ꓬꓲ ꓔꓷꓹ ꓢꓲ ꓠꓲ ꓕꓱ ꓡꓱ ꓬꓲ ꓐꓯ ꓞꓲ ꓡꓰ ꓛ ꓦꓲ ꓡꓳ ꓕꓱ ꓐꓯ ꓢꓲ ꓠꓲ ꓪ ꓔꓯ ꓬꓲ ꓦꓲ ꓢꓲ ꓒ ꓟ ꓗꓷ ꓮ ꓡꓲ ꓬꓰ ꓟ ꓥ ꓖꓯ ꓦꓲ ꓢꓲ ꓟ ꓟ ꓔꓯ ꓟ ꓙꓲ ꓐꓯ ꓡꓰ ꓬꓲ ꓡꓯꓼ ꓪ ꓕꓲ ꓦꓲ ꓟ ꓗꓪ ꓬꓲ ꓔꓴ ꓬꓲ ꓑꓶꓸ ꓢꓲ ꓓꓳ ꓡ ꓪ ꓐꓯ ꓢꓲ ꓠꓲ ꓬꓳ-ꓢꓷ ꓔꓯ ꓗꓪ ꓧꓳ ꓐꓱ ꓗꓪ ꓐꓱ ꓩꓴ ꓠ ꓬꓲ ꓗꓷ ꓳ ꓕꓲ ꓮ ꓠꓯ ꓐꓯ ꓐꓯ ꓬꓳ-ꓢꓷ ꓗꓪ ꓧꓳ ꓐꓱ ꓕꓲ ꓧꓪ ꓗꓷ ꓣꓳ ꓟ ꓕꓳ ꓦꓲ ꓧꓳ ꓐꓱ ꓕꓲ ꓧꓪ ꓗꓷ ꓣꓳ ꓟ ꓮ ꓡꓲ ꓬꓰ ꓐꓯ ꓢꓲ ꓬꓲ ꓗꓷ ꓗꓪ ꓮ ꓪ ꓗꓪ ꓗꓷ ꓕꓲ ꓧꓪ ꓠꓲꓹ ꓟ ꓙꓬ ꓐꓯ ꓒ ꓙꓬ ꓙꓬ ꓕꓲ ꓗꓹ ꓕꓲ ꓔꓳ ꓮ ꓡꓲ ꓗꓷ ꓪ ꓟ ꓪ ꓗꓪ ꓗꓷ ꓟ ꓙꓬ ꓬꓲ ꓮ ꓙꓵ ꓘꓶꓻ ꓛꓲ ꓦ ꓡꓱ ꓐꓳ ꓐꓯ ꓔꓯ ꓪ ꓗꓪ ꓧꓳ ꓐꓱ ꓙꓵꓽ ꓢꓲ ꓒ ꓟ ꓡꓰ ꓠꓲ ꓬꓲ ꓔꓯ ꓮ ꓙꓵ ꓦ ꓡꓱ ꓐꓳ ꓐꓳ ꓗꓪ ꓔ ꓡ ꓗꓪ ꓜꓽ ꓓꓴ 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 ꓮ ꓫꓬ ꓫꓵꓽ ꓙꓽ ꓖꓶ ꓟ ꓗꓪ ꓡꓰ ꓠꓲ ꓬꓲ ꓔꓯ ꓦ ꓡꓱ ꓐꓳ ꓢꓲ ꓖꓳ ꓡꓱ ꓡꓯꓼ ꓙꓱ ꓡꓳ ꓕꓱ ꓧꓳ ꓐꓱ ꓗꓪ ꓡꓳꓽ ꓔ ꓢꓴ ꓡꓰ ꓡꓲ ꓟ ꓥ꓿ ꓕꓱ ꓟ ꓞꓳ ꓙꓵꓻ ꓕꓲ ꓟ ꓔꓳ ꓡꓴꓽ ꓪꓯꓼ ꓐꓴ ꓐꓯ ꓬꓲ ꓖꓶ ꓚꓬ ꓪꓯꓼ ꓕꓱ ꓮ ꓐꓯ ꓗꓪ ꓪꓴꓸ ꓡꓰ ꓬꓲ ꓠꓬꓲ ꓟ ꓘꓴꓽ ꓗꓪ ꓙꓳ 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 ꓪ ꓔꓲ ꓦꓲ ꓗꓪ ꓙꓳ ꓠꓲ ꓜꓴꓽ ꓙ ꓢꓴ ꓠꓬꓲ ꓣꓳ ꓜꓻ ꓚ ꓢꓴ ꓕꓲ ꓣꓳ ꓛꓱꓼ ꓡꓱ ꓢꓴ ꓫꓵ ꓠꓬꓲ ꓢꓲ ꓠꓲ ꓖꓶ ꓢꓴ ꓟ ꓕꓲ ꓣꓳ ꓪꓴꓸ ꓡꓰ ꓠꓬꓲ ꓣꓳ ꓡ ꓐꓷ ꓣꓱꓽ ꓙ ꓢꓴ ꓪ ꓔꓳ ꓪꓴꓸ ꓠꓬꓲ ꓣꓳ ꓟ ꓠꓲ ꓕꓲ ꓲ ꓠꓲ ꓕꓲ ꓡꓰ ꓕꓱ ꓧꓳ ꓫꓵ ꓮ ꓠꓯ ꓫꓵ ꓢꓯꓸ ꓫꓵ ꓢꓯꓸ ꓐꓯ ꓧꓳ ꓫꓵ ꓐꓯ ꓙ ꓮ ꓠꓯ ꓫꓵ ꓫꓵ ꓕꓱ ꓧꓳ ꓠꓬ ꓐꓯ ꓮ ꓠꓯ ꓥ ꓠꓴ ꓠꓬꓲ ꓣꓳ ꓟ ꓲ ꓠꓬ ꓘꓳ ꓗꓷ ꓓꓴ ꓟ ꓕꓱ ꓬꓲ ꓠꓽ ꓕꓱ ꓡꓰ ꓘꓳ ꓗꓷ ꓥ ꓠꓽ ꓕꓱ ꓡꓰ ꓘꓳ ꓗꓷ ꓐꓯ ꓢꓯꓸ ꓪ ꓗꓪ ꓲ ꓠꓬ ꓘꓳ ꓗꓷ ꓓꓴ ꓟ ꓟꓸ ꓖꓶ ꓗꓷ ꓕꓱ ꓪ ꓔꓯ ꓖꓶ ꓕꓱ ꓕꓲ ꓣꓳ ꓟ ꓠꓽ ꓠꓲ ꓠꓴ ꓓꓵꓽ ꓗꓪ ꓕꓱ ꓡꓱ ꓚꓰꓹ ꓢꓲ ꓠꓲ ꓠꓬꓲ ꓟ ꓠꓲ ꓜꓽ ꓬꓰ ꓖꓴ ꓓꓴ ꓟ ꓠꓲ ꓢ ꓠꓬꓲ ꓠꓯꓸꓼ ꓗꓪ ꓕꓲ ꓠꓴ ꓠꓬ ꓫꓵꓻ ꓡ ꓓꓴ ꓬꓲ ꓫꓬꓼ ꓐꓷ꓿ ꓠꓴ ꓠꓬ ꓪ ꓔꓲ ꓟ ꓠꓲ ꓫꓵꓻ ꓝꓲ ꓓꓴ ꓢꓰꓼ ꓩꓴ ꓡ ꓓꓴ ꓬꓳ꓿ ꓖꓳ ꓢ ꓕꓲ ꓣꓳ ꓟ ꓠꓽ ꓠꓲ ꓪ ꓔꓲ ꓖꓼ ꓙꓬ ꓗꓪ ꓝꓮꓲ ꓕꓲ ꓧꓪꓹ ꓛꓱꓼ ꓡꓱꓼ ꓙꓵꓻ ꓠꓬꓲꓸ ꓖꓶ ꓢꓴ ꓟ ꓠꓲ ꓝꓮꓲ ꓪ ꓔꓲ ꓖꓼ ꓙꓬ ꓝꓮꓲ ꓕꓲ ꓧꓪꓹ ꓡꓯꓼ ꓙꓱ ꓡ ꓥꓳ ꓐꓯ ꓘꓶꓽ ꓗꓷ ꓕꓯ ꓮ ꓡꓲ ꓐꓯ ꓮ ꓡꓲ ꓒꓬꓱꓼ ꓡ ꓗꓷ ꓕꓯ ꓪ ꓔꓯ ꓬꓲ ꓟꓶꓽ ꓕꓲ ꓘꓶꓽ ꓬꓲ ꓐꓯ ꓖꓶ ꓟ ꓮ ꓕꓱ ꓠꓴ ꓠꓽ ꓠꓬꓲ ꓣꓳ ꓟ ꓕꓱ ꓚꓬꓴ ꓟꓶ ꓢꓴ ꓕꓲ ꓣꓳ ꓟ ꓐꓱ ꓫꓬ ꓠꓯ ꓕꓽ ꓟꓲ ꓡꓲ ꓕꓽ ꓟꓲ ꓡꓲ ꓖꓶ ꓥ꓿ ꓥ ꓔꓯ ꓖꓶ ꓢꓯꓸ ꓠꓬꓲ ꓟ ꓠꓲ ꓥ ꓐꓱ ꓶ ꓙꓽ ꓟꓶ ꓙ ꓖꓴ ꓥ ꓕꓱ ꓡꓱ ꓐꓯ ꓪ ꓬꓰ ꓐꓷ꓿ ꓮ ꓕꓽ ꓠꓬꓲ ꓘꓳꓼ ꓛꓲ ꓡꓰ ꓙꓳ ꓗꓸ ꓠꓯꓸ ꓢꓲ ꓠꓲ ꓪ ꓔꓲ ꓒ ꓖꓶ ꓕꓲ ꓪꓺꓼ ꓬꓲ ꓠꓬ ꓘꓳꓹ ꓟ ꓪ ꓔꓲ ꓒ ꓮꓽ ꓙꓵ ꓗꓷ ꓚ ꓟꓸ ꓖꓴ ꓟ ꓓꓻ ꓟꓳꓻ ꓠꓲ ꓟꓲ ꓪꓴꓸ ꓡꓰ ꓖꓶ ꓪ ꓔꓲ ꓒ ꓬꓲ ꓠꓬ ꓘꓳꓹ ꓗꓷ ꓕꓯ ꓮ ꓡꓲ ꓟ ꓠꓲ ꓬꓲ ꓟꓸ ꓟꓲ ꓚ ꓟꓸ ꓪꓴꓸ ꓡꓰ ꓐꓯ ꓖꓶ ꓮ ꓡꓲ ꓟ ꓡꓰ ꓬꓰ ꓟꓽ ꓗꓴꓸ ꓪ ꓔꓯ ꓳ ꓝꓲꓸ ꓓꓴꓽ ꓙꓽ ꓛꓲ ꓡꓳ ꓟꓽ ꓢꓴ ꓕꓲ ꓣꓳ ꓟ ꓬꓲ ꓚꓬ ꓕꓲ ꓠꓲ ꓳ ꓪ ꓔꓲ ꓳ ꓮꓽ ꓟꓲ ꓫꓵ ꓮꓽ ꓫꓵ ꓕꓯ ꓮ ꓡ ꓡꓰ ꓠꓬꓲ ꓧꓳꓽ ꓧꓶꓸ ꓕꓯ ꓗꓪ ꓥ ꓠꓴ ꓔꓯ ꓗꓷ ꓠꓴ ꓠꓲ ꓧꓳꓽ ꓐꓬꓱꓼ ꓗꓪ ꓡꓴꓽ ꓗꓷ ꓕꓯ ꓪ ꓗꓪ ꓬꓲ ꓠꓬꓲ ꓘꓳꓹ ꓟ ꓥ ꓠꓴ ꓠꓬꓲ ꓣꓳ ꓟ ꓔꓯ ꓮ ꓡꓲ ꓐꓯ ꓮ ꓡꓲ ꓒꓬꓱꓼ ꓡ ꓢꓯꓸ ꓥꓪ ꓗꓷ ꓠꓴ ꓔꓯ ꓕꓱ ꓡꓱ ꓝꓸ ꓕꓲ ꓪꓺꓼ ꓡꓽ ꓡ ꓪ ꓡꓰ ꓟ ꓙꓳ ꓡꓳ꓿ ꓳ ꓡꓰ ꓬꓲ ꓟꓬ ꓘꓳꓹ ꓗꓪ ꓒꓶꓻ ꓟꓸ ꓗꓴꓸ ꓢꓴ ꓕꓲ ꓣꓳ ꓙꓳ ꓖꓳ ꓗꓪ ꓧꓳꓽ ꓐꓬꓱꓼ ꓘꓴꓽ ꓐꓯ ꓖꓶ ꓪ ꓡꓰꓳ꓿ ꓮ ꓐꓶ ꓠꓴ ꓕꓱ ꓡꓱ ꓢꓷꓸ ꓠꓲꓹ ꓞꓹ ꓧꓳꓽ ꓔꓯ ꓡꓯ ꓐꓯ ꓢꓲ ꓠꓲ ꓮ ꓠꓯ ꓪꓴꓸ ꓔꓲ ꓑ ꓟ ꓠꓽ ꓗꓷ ꓠꓴ ꓬꓲ ꓔꓯ ꓠꓲꓹ ꓞꓹ ꓡꓯꓽ ꓘꓳ ꓐꓯ ꓞꓲ ꓞꓲ ꓗꓳ ꓓꓵ ꓞꓲ ꓗꓴ ꓠꓲ ꓐꓯ ꓞꓲ ꓟ ꓧꓹ ꓧꓹ ꓐꓰ ꓮ ꓡꓳꓸ ꓐꓰ ꓐꓬ ꓖꓶ ꓖꓪ ꓠꓲ ꓧꓳꓽ ꓬꓲ ꓢꓲ ꓠꓲ ꓪ ꓔꓲ ꓖꓽ ꓙꓬ ꓧꓳꓽ ꓑꓲ ꓡꓳ꓿ ꓪ ꓔꓯ ꓪ ꓔꓲ ꓖꓽ ꓙꓬ ꓧꓳꓽ ꓑꓲ ꓡ ꓔꓯ ꓪ ꓔꓲ ꓪ ꓮ ꓡꓲ ꓥ ꓠꓴ ꓥꓪ ꓔꓯ ꓮ ꓡꓲ ꓫꓵꓽ ꓗꓪ ꓣꓱꓽ ꓬꓯꓼ ꓐꓯ ꓔꓯ ꓪ ꓔꓲ ꓥꓪ ꓬꓲ ꓟꓲ ꓗꓷ ꓟ ꓕꓱ ꓡꓱ ꓥꓳ ꓐꓯ꓿ ꓬꓲ ꓪꓴꓸ ꓕꓲ ꓧꓪ ꓟ ꓮ ꓡꓲ ꓗꓷ ꓡꓰ ꓟ ꓘꓶꓽ ꓫꓬ ꓘꓶꓽ ꓫꓬ ꓜꓲ ꓟ ꓗꓸ ꓙꓵꓹ ꓫꓵꓽ ꓕꓲ ꓩꓴꓸ ꓓꓳ ꓡ ꓗꓸ ꓠꓯꓸ ꓠꓬ ꓬꓲ ꓗꓷ ꓔꓶ ꓤ ꓖꓪ ꓬꓲ ꓙꓳ ꓤ ꓗꓷ ꓫꓵꓽ ꓕꓲ ꓩꓴꓸ ꓓꓳ ꓡ ꓕꓯ ꓠꓲ ꓕꓲ ꓩꓴꓸ ꓟ ꓠꓲ ꓗꓷ ꓔꓶ ꓟ ꓠꓲ ꓖꓳ ꓘꓶꓽ ꓫꓬ ꓮꓽ ꓘꓶꓸ ꓧꓹ ꓟ ꓔꓯ ꓜꓽ ꓖꓴ ꓡꓰꓳ ꓐꓱ ꓫꓵꓽ꓿ ꓪ ꓕꓯ ꓠꓬꓲꓽ ꓟ ꓕꓲ ꓟ ꓟ ꓖꓶ ꓗꓪ ꓮꓸ ꓙꓬ ꓘꓴꓽ ꓚꓬꓴ ꓬꓲ ꓪꓴꓸ ꓕꓯ ꓫꓵꓽ ꓟ ꓕꓱ ꓡꓱ ꓮꓸ ꓠꓬꓲꓽ ꓟ ꓓꓳ ꓡ ꓢꓲ ꓠꓲ ꓮꓽ ꓘꓶꓸ ꓞꓷꓹ ꓫꓵꓽ ꓫꓵꓽ ꓟ ꓓꓳ ꓡ ꓗꓸ ꓠꓬ ꓗꓸ ꓠꓯꓸ ꓠꓬ ꓬꓲ ꓪꓵꓽ ꓡꓰ ꓔꓳꓸ ꓫꓵꓽ ꓫꓵꓽ ꓟ ꓕꓲ ꓪꓺꓼ ꓓꓳ ꓡ ꓢꓲ ꓖꓳ ꓖꓳ ꓧꓹ ꓧꓹ ꓫꓵꓽ ꓟ ꓟ ꓔꓯ ꓜꓽ ꓖꓴ ꓡꓰꓳ꓿ ꓔꓴ ꓟ ꓬꓲ ꓟꓸ ꓟꓬꓹ ꓫꓵꓽ ꓥ ꓮ ꓡꓲ ꓖꓶ ꓚ ꓟꓽ ꓠ ꓣꓳ ꓐꓯ꓿ ꓪ ꓔꓯ ꓬꓲ ꓠꓲ ꓖꓶ ꓐꓯ ꓖꓶ ꓪ ꓔꓲꓳ ꓟꓽ ꓛꓵ ꓕꓱ ꓟ ꓠꓬ ꓪꓴ-ꓢ ꓠꓲ ꓠꓴ ꓔꓯ ꓟꓸ ꓖꓶ ꓟꓸ ꓖꓶ ꓕꓲ ꓫꓵꓽ ꓕꓲ ꓟ ꓥ ꓐꓯ ꓪ ꓔꓲ꓿ ꓮꓸ ꓫꓵ ꓕꓲ ꓟ ꓥ ꓐꓯ ꓕꓯ ꓠꓬꓲ ꓬꓲ ꓠꓬꓲ ꓘꓳ ꓠꓴ ꓕꓲ ꓠꓬꓲ ꓟ ꓟ ꓠꓬ ꓬꓲ ꓟꓸ ꓟꓲ ꓠꓬ ꓕꓲ ꓫꓬꓼ ꓥꓳ꓿ ꓪꓴ-ꓢ ꓠꓲ ꓠꓴ ꓔꓯ ꓟꓳꓸ ꓖꓶˍ ꓟ ꓮ ꓟꓶ ꓝꓮꓲ ꓕꓲ ꓗꓪ ꓙꓳ ꓖꓳ ꓑꓳ ꓝꓮꓲ ꓫꓵꓽ ꓘꓳꓼ ꓟ ꓘꓴꓽ ꓗꓪ ꓠꓬ ꓐꓳˍ ꓟ ꓦꓬꓼ ꓠꓬꓲ ꓮꓸ ꓫꓵ ꓖꓶ ꓶꓼ ꓛꓳ ꓫꓵꓸ ꓛꓳˍ ꓟ ꓦꓬꓼ ꓠꓬꓲ ꓕꓱ ꓡꓱ ꓙꓳ ꓡ ꓓꓴ ꓬꓰ꓿ ꓖꓳ ꓡꓱ ꓥ ꓟꓲ ꓖꓳ ꓟ ꓖꓳ ꓡꓱ ꓗꓸ ꓠꓯꓸ ꓫꓵꓽ ꓘꓳꓼ ꓟ ꓠꓬ ꓦꓲ ꓟꓶꓽ ꓘꓳꓼ ꓓꓳ ꓡ ꓓꓴ ꓬꓰˍ ꓟ ꓔꓯ ꓪꓴ-ꓢ ꓠꓲ ꓠꓴ ꓔꓯ ꓟꓸ ꓖꓴ ꓫꓵꓽ ꓥ ꓕꓱ ꓡꓱ ꓐꓯ ꓖꓶ ꓡꓳ꓿ ꓪꓴꓸ ꓡꓰ ꓠꓬꓲ ꓪ ꓕꓲꓳ ꓮ ꓟꓶ ꓠꓴ ꓬꓰ ꓠꓯꓹ ꓟ ꓠꓬ ꓮꓸ ꓫꓵ ꓥ ꓐꓯ ꓕꓯ ꓠꓬ ꓧꓹ ꓟ ꓦꓬꓼ ꓠꓬꓲ ꓗꓪ ꓶꓼ ꓛꓳˍ ꓟ ꓦꓬꓼ ꓠꓬꓲ ꓗꓪ ꓮ ꓪꓴꓸ ꓡꓰ ꓫꓬ ꓒꓵꓽ ꓦ ꓢꓲ ꓠꓲ ꓦꓲ ꓟꓶꓽ ꓘꓳꓼ ꓓꓳ ꓡ ꓕꓽ ꓟ ꓐꓱ ꓶ ꓟ ꓙꓽ ꓖꓶ ꓔ ꓠꓯꓹ ꓡꓳ ꓕꓱ ꓡꓱ ꓐꓯ ꓖꓶ ꓔ꓿ ꓪ ꓔꓲ ꓒ ꓟ ꓖꓶ ꓓꓵꓽ ꓙ ꓟꓶ ꓡꓰ ꓢꓲ ꓮ ꓠꓯ ꓕꓱ ꓟ ꓠꓽ ꓠꓴ ꓡꓰ ꓐꓰ ꓙꓽ ꓜꓲꓼ ꓗꓴꓸ ꓢꓴ ꓬꓲ ꓟꓬ ꓘꓳ ꓟ ꓗꓪ ꓒꓶꓻ ꓟ ꓖꓶ ꓕꓲ ꓗ ꓟ ꓥ ꓚꓴꓽ ꓬꓲ ꓟ ꓖꓶ ꓮ ꓡꓲ ꓢꓲ ꓮ ꓡꓲ ꓬꓰ ꓠꓯꓹ ꓥ ꓐꓯˍ ꓟ ꓕꓲ ꓠꓬꓲ ꓛꓲ ꓢꓷꓸ ꓫꓵꓽ ꓙꓽ ꓜꓲꓼ ꓠꓲꓹ ꓙꓳ ꓫꓵꓽ ꓠꓯ ꓥ ꓠꓲꓹ ꓐꓯ ꓮ ꓡꓲ ꓟ ꓔꓯ ꓟꓽ ꓟꓳˍ꓿ ꓪꓴꓸ ꓡꓰ ꓠꓬꓲ ꓟꓲ ꓕꓲ ꓕꓲ ꓑ ꓕꓱ ꓐꓯ ꓢꓲ ꓠꓲꓹ ꓡꓯꓼ ꓠꓬꓲ ꓗꓷ ꓟ ꓣꓳ ꓥꓪ ꓟꓽ ꓥ ꓠꓬ ꓠꓴ ꓕꓯꓽ ꓢꓴ ꓪꓴꓽ ꓢꓴ ꓟꓽ ꓙꓳ ꓡꓰꓳ꓿ ꓪ ꓔꓲ ꓒ ꓕꓲ ꓗꓪ ꓟ ꓥꓪ ꓘꓶꓽ ꓫꓸ ꓕꓱˍ ꓟ ꓡꓰ ꓐꓰ ꓠꓴ ꓠꓬ ꓗꓷ ꓡꓰ ꓥꓳ꓿ ꓠꓴ ꓫꓸ ꓕꓱˍ ꓟ ꓥꓪ ꓫꓸ ꓕꓱˍ ꓟ ꓕꓲ ꓡꓰ ꓮꓽ ꓙꓵ ꓢꓴ ꓠ ꓠꓹ ꓗꓹ ꓥꓳ ꓐꓯ ꓢꓲ ꓡꓯꓼ ꓠꓬꓲ ꓗꓷ ꓟ ꓕꓲ ꓡꓰ ꓬꓲ ꓔꓯ ꓡꓯꓼ ꓙꓱ ꓗꓷ ꓡꓳ꓿ ꓪ ꓔ ꓬꓳ-ꓢꓷ ꓠꓬ ꓖꓳ ꓗꓪ ꓚꓳ ꓠꓲ ꓪꓴ-ꓢ ꓠꓲ ꓬꓲ ꓔꓯ ꓶꓼ ꓙꓳ ꓫꓵꓸ ꓙꓳ ꓝꓲˍ ꓟ ꓗꓪ ꓐꓰ ꓬꓲ ꓖꓶ ꓙꓽ ꓜꓲꓼ ꓠꓲꓹ ꓙꓳ ꓢꓲ ꓠꓲ ꓮꓽ ꓙꓵ ꓫꓵꓽ ꓘꓳꓼ ꓟ ꓘꓴꓽ ꓗꓪ ꓙꓽ ꓖꓶ ꓔ ꓝꓮꓲ ꓫꓵꓽ ꓘꓳꓼ ꓟ ꓘꓴꓽ ꓗꓪ ꓬꓲ ꓕꓲ ꓦꓲ ꓢꓴ ꓔꓯ ꓡꓰ ꓚꓬꓴ ꓟꓶ ꓗꓪ ꓛꓲ ꓪꓴ-ꓢ ꓠꓲ ꓙꓽ ꓖꓶ ꓔ ꓖꓶ ꓟ ꓔꓯ ꓣꓳ ꓡꓳꓸ ꓟꓳˍ ꓥꓳ꓿ ꓮ ꓟ ꓠꓬ ꓖꓳ ꓗꓪ ꓖꓶ ꓫꓵꓽ ꓬꓲ ꓚꓰ ꓪꓴꓸ ꓕꓳ ꓶ ꓣꓳ ꓡꓳꓸ ꓠꓬꓲ ꓕꓯ ꓡꓳꓸ ꓟꓳ ꓡ ꓥꓳ ꓥ꓿ ꓮ ꓡꓲ ꓠꓬꓲ ꓕꓱ ꓗꓪ ꓮꓸ ꓫꓵ ꓢꓳ ꓟꓶˍ ꓔꓱꓹ ꓠꓬꓲ ꓥꓳ ꓐꓯ ꓠꓬ ꓮ ꓡ ꓡꓰ ꓐꓯ ꓟꓽ ꓛꓵ ꓕꓲ ꓙꓱꓽ ꓟ ꓔꓲ ꓗꓷ ꓡꓰꓳ ꓟꓴ ꓮ ꓘꓶꓸ ꓢꓳ ꓟꓶ ꓓꓴ ꓙꓳ꓿ ꓣꓳ ꓔꓯ ꓡꓰ ꓖꓳ ꓡꓱ ꓔꓳꓹ ꓜꓳꓽ ꓡꓰ ꓐꓯ ꓠꓽ ꓮ ꓡꓲ ꓗꓷ ꓡꓰ ꓔ꓿ ꓬꓲ ꓪꓴꓸ ꓕꓲ ꓧꓪ ꓟ ꓗꓪ ꓒꓳ-ꓕꓲ-ꓩ ꓦꓲ ꓗꓪ ꓕꓲ ꓡꓰ ꓗꓷ ꓡꓰꓳ ꓐꓯ ꓢꓲ ꓠꓲ ꓗꓪ ꓧꓳ ꓐꓯ ꓡꓳ ꓩꓴ ꓡ ꓢꓲ ꓠꓲ ꓔꓯ ꓡꓯ ꓠꓲꓹ ꓟ ꓙꓰ ꓢꓲ ꓠꓲ ꓪꓴ-ꓢ ꓔꓯ ꓙꓱꓽ ꓠꓲꓹ ꓑꓰ ꓠꓲ ꓔꓯ ꓡꓯ ꓠꓽ ꓗꓷ ꓥꓳ ꓐꓯ ꓠꓬ ꓮ ꓡꓲ ꓗꓷ ꓡꓰ ꓪ꓿ ꓮꓸ ꓫꓵ ꓡꓰ ꓒꓬꓱꓼ ꓡ ꓓꓴ ꓟꓽ ꓙꓳ ꓬꓲ ꓕꓲ ꓡꓯ ꓖꓴ ꓡꓰ ꓓꓴ ꓥꓳ꓿ ꓬꓲ ꓟꓸ ꓟꓲ ꓟ ꓖꓶ ꓣꓳ ꓔꓯ ꓚ ꓟꓸ ꓓꓴ ꓖꓶ ꓟꓽ ꓙꓳ ꓡꓰ ꓓꓴ ꓥꓳ꓿ ꓪꓴꓸ ꓡꓰ ꓗꓪ ꓗꓪ ꓟꓽ ꓙꓰ ꓢꓲ ꓠꓲ ꓠꓬꓲꓽ ꓧꓪꓹ ꓕꓲ ꓧꓪꓹ ꓟ ꓗꓪ ꓗꓷ ꓡꓰ ꓕꓯ ꓕꓲ ꓗꓸ ꓠꓯꓸ ꓬꓲ ꓟꓶꓽ ꓗꓪ ꓪꓴꓸ ꓟ ꓗꓪ ꓬꓲ ꓦ ꓡꓱ ꓐꓳ ꓗꓷ ꓟ ꓑꓶꓸ ꓓꓴ ꓠꓬꓲ ꓬꓲ ꓟꓶꓽ ꓗꓪ ꓠꓬ ꓪ ꓔꓲ ꓖꓼ ꓙꓰ ꓗꓪ ꓡꓰ ꓠꓲ ꓑꓰ ꓡꓳ꓿ ꓪꓴꓸ ꓡꓰ ꓐꓯ ꓬꓳ-ꓢꓷ ꓬꓲ ꓠꓲꓹ ꓟ ꓟ ꓕꓲ ꓟ ꓡꓰ ꓫꓵꓽ ꓕꓲ ꓟ ꓥ ꓐꓷ꓿ ꓬꓲ ꓠꓬ ꓙꓽ ꓜꓲꓼ ꓠꓲꓹ ꓙꓳ ꓢꓴ ꓙꓽ ꓜꓲꓼ ꓠꓲꓹ ꓕꓱ ꓟ ꓗꓪ ꓚꓳꓸ ꓠꓲ ꓣꓱꓽ ꓢꓲ ꓠꓲ ꓙꓽ ꓗꓴꓸ ꓠꓲꓹ ꓕꓱ ꓟ ꓔꓯ ꓣꓱꓽ ꓢꓲ ꓪꓴ-ꓢ ꓔꓯ ꓦ ꓡꓱ ꓐꓳ ꓟ ꓗꓪ ꓟꓽ ꓞꓰꓻ ꓡꓰ꓾ ꓠꓲꓹ ꓟ ꓟꓽ ꓙꓬ ꓡꓰ꓿ ꓬꓲ ꓬꓰ ꓟ ꓮꓽ ꓙꓵ ꓗꓪ ꓥ ꓟꓲ ꓢꓴ ꓟꓲ ꓕꓯ ꓗꓪ ꓶ ꓡꓳꓸ ꓟꓳꓻ ꓓꓴ ꓬꓲꓻ ꓟꓸ ꓖꓶ ꓓꓴ ꓬꓲ ꓙꓵꓻ ꓠꓲꓹ ꓙꓳˍ ꓟ ꓕꓲ ꓡꓰ ꓬꓲꓻ ꓓꓳ ꓡ ꓟ ꓟꓲ ꓢꓴ ꓟꓲ ꓕꓯ ꓗꓪ ꓬꓲꓻ ꓟꓸ ꓖꓶ ꓗꓷ ꓕꓯ ꓠꓬꓲ ꓠꓬꓲ ꓟꓳꓻ ꓓꓴ ꓡꓯꓸ ꓖꓶ ꓪ ꓡꓰ ꓟ ꓕꓲ ꓡꓰ ꓗꓷ ꓡꓰꓳ꓿ ꓒꓳ-ꓔꓲ-ꓩ ꓡꓰ ꓠꓲ ꓬꓲ ꓠꓬꓲ ꓟꓳꓻ ꓓꓴ ꓖꓳ ꓟ ꓔꓯ ꓕꓲ ꓟꓳꓻ ꓡꓰꓳ꓿ ꓧꓳ ꓐꓱ ꓙꓲ ꓢꓴ ꓟ ꓡꓰ ꓬꓲ ꓠꓬꓲ ꓟꓳꓻ ꓓꓴ ꓖꓳ ꓟ ꓔꓯ ꓪꓴ-ꓢ ꓔꓯ ꓙꓵꓻ ꓔꓬ ꓟ ꓕꓲ ꓕꓲ ꓣꓳ ꓟ ꓠꓽ ꓠꓱꓸ ꓐꓯ ꓔꓯ ꓟꓽ ꓫꓱꓸ ꓟ ꓐꓯˍ ꓟ ꓟꓳꓻ ꓡꓰꓳ ꓕꓲ꓿ ꓗꓸ ꓠꓯ ꓠꓬ ꓪ ꓔꓲ ꓥ ꓟꓲ ꓬꓲ ꓔꓯ ꓟꓳꓻ ꓡꓰ ꓕꓯ ꓠꓬꓲ ꓬꓲ ꓐꓯ ꓟꓸ ꓖꓶ ꓡ ꓚ ꓟꓸ ꓖꓶ ꓡ ꓮꓽ ꓙꓵ ꓔꓯ ꓒꓶꓻ ꓟꓸ ꓖꓶ ꓡ ꓟ ꓔꓯ ꓟꓳꓻ ꓡꓰ ꓕꓯ ꓮ ꓠꓯ ꓐꓯ ꓢꓲ ꓠꓲ ꓠꓬꓲ ꓟꓳꓻ ꓓꓴ ꓟꓳꓻ ꓪ ꓡꓰ ꓬꓲ ꓔꓯ ꓮ ꓠꓬꓲ ꓛꓲ ꓠꓲꓹ ꓟ ꓪꓴꓽ ꓗꓴ ꓡꓰ ꓕꓲ ꓕꓶꓻ ꓠꓲ ꓕꓲ ꓑ ꓠꓲ ꓮ ꓡꓯ ꓪꓴꓸ ꓡꓰ ꓚ ꓟꓸ ꓖꓶ ꓖꓴ ꓡꓰ ꓢꓲ ꓔꓯ ꓒꓶꓻ ꓟꓸ ꓖꓶ ꓖꓴ ꓡꓰ ꓕꓲ ꓖꓼ ꓡꓰ ꓠꓲ ꓪ ꓔꓲ ꓒ ꓟ ꓮ ꓠ ꓕꓱ ꓟ ꓫꓱ ꓫꓱ ꓫꓬ ꓟꓽ ꓙꓳ ꓟ ꓕꓲ ꓠꓬꓲ ꓕꓲ ꓒꓵꓽ ꓟ ꓘꓴꓽ ꓗꓪ ꓕꓱ ꓢꓷꓸ ꓠꓲ ꓙꓳ ꓒ ꓕꓲ ꓠꓬꓲ ꓕꓲ ꓜꓴꓻ ꓟ ꓡꓰ ꓥ ꓔꓯ ꓕꓲ ꓘꓶꓽ ꓡꓰ ꓒꓶꓻ ꓟꓸ ꓟꓽ ꓗꓴꓸ ꓟ ꓕꓱ ꓟ ꓠꓲ ꓕꓲ ꓕꓶꓻ ꓡ ꓕꓲ ꓖꓼ ꓠꓲ ꓖꓳ ꓕꓱ ꓡꓯ ꓬꓲ ꓔꓯ ꓠꓬ ꓪꓴ-ꓢ ꓠꓲ ꓟꓳꓸ ꓖꓶ ꓕꓲ ꓫꓵꓽ ꓥ ꓐꓷ ꓟ ꓬꓲ ꓖꓶ ꓟꓳꓻ ꓡꓰꓳ꓿ ꓣꓳ ꓥ ꓟꓲ ꓙꓵꓻ ꓠꓲꓹ ꓙꓳˍ ꓟ ꓕꓲ ꓡꓰ ꓛꓳ ꓢꓲ ꓠꓬꓲ ꓬꓲꓻ ꓓꓳ ꓡ ꓟ ꓟꓲꓽ ꓓꓳ ꓡ ꓕꓯ ꓠꓬ ꓢꓴ ꓐꓱ ꓶ ꓠꓬꓲ ꓟꓳꓻ ꓓꓴ ꓙꓳ ꓡꓰˍ ꓥꓳ꓿ ꓢꓴ ꓐꓱ ꓶ ꓞꓼ ꓐꓳ ꓛꓲ ꓡꓰ ꓛꓲ ꓛꓲ ꓡꓰ ꓓꓴ ꓙꓳ ꓡ ꓥꓳ ꓐꓯ ꓓꓴ ꓟ ꓟꓳ꓿ ꓮ ꓡꓲ ꓣꓳ ꓢꓳ ꓟꓶ ꓓꓴ ꓠꓬ ꓮꓽ ꓟꓬꓹ ꓫꓵꓽ ꓗꓪ ꓙꓳ ꓕꓲ ꓡꓰ ꓢꓳ ꓟꓶ ꓓꓴ ꓙꓳˍ꓿ ꓝꓮꓲ ꓮꓸ ꓫꓵ ꓕꓲ ꓟ ꓔꓯ ꓓꓵꓽ ꓙ ꓛꓲ ꓡ ꓐꓯ ꓕꓯ ꓠꓬ ꓢꓲ ꓒꓽ ꓬꓰ-ꓢꓴ ꓠꓲꓹ ꓖꓶ ꓗꓪ ꓔꓯ ꓥꓳꓽ ꓕꓲ ꓟ ꓔꓯ ꓐꓬꓱꓽ ꓔꓯ ꓥꓳꓽ ꓕꓲ ꓟ ꓐꓯ ꓖꓶˍ ꓟ ꓥ꓿ ꓟꓲꓽ ꓢꓲ ꓒꓽ ꓕꓲ ꓣꓳ ꓦ ꓟꓲ ꓢꓲ ꓒꓽ ꓕꓲ ꓣꓳ ꓪꓴꓸ ꓡꓰ ꓙꓳˍ ꓐꓯ꓿ ꓮ ꓕꓯ ꓕꓲ ꓠꓬꓲ ꓙꓳˍ ꓠꓬꓲ ꓶꓼ ꓤ ꓟꓵꓽ ꓗꓪ ꓕꓲ ꓝꓲꓸ ꓖꓰ ꓓꓴ ꓬꓰ ꓟ ꓗꓪ ꓗꓸ ꓠꓯꓸ ꓢ ꓢ ꓣꓳ ꓔꓯ ꓟꓲꓽ ꓐꓬꓱꓽ ꓘꓶꓽ ꓡꓯꓼ ꓙꓱ ꓔꓲ ꓟ ꓣꓳ ꓟꓳˍ ꓥ꓿ ꓕꓲ ꓣꓳ ꓟ ꓔꓯ ꓬꓲ ꓪꓴꓸ ꓕꓲ ꓣꓳ ꓟ ꓔꓯ ꓮꓸ ꓫꓵ ꓡꓰ ꓮ ꓟꓬ ꓖꓶ ꓫꓵꓽ ꓕꓽ ꓡꓰ ꓕꓶꓻ ꓟ ꓮ ꓟꓬ ꓡꓯꓼ ꓙꓱ ꓫꓵꓽ ꓝꓲ ꓟꓶˍ ꓥꓪꓽ ꓟ ꓥꓳ ꓡꓰ꓿ ꓠꓬꓲꓽ ꓣꓳ ꓕꓲ ꓣꓳ ꓟ ꓔꓯ ꓖꓶ ꓠꓬꓲꓽ ꓟ ꓐꓯ ꓪ ꓡꓰ ꓖꓶ ꓟꓳꓻ ꓣꓳ꓿ ꓪꓴꓸ ꓡꓰ ꓖꓶ ꓪꓴꓸ ꓡꓰ ꓡꓯꓼ ꓙꓱ ꓦꓲ ꓪꓽ꓿ ꓪꓴꓸ ꓔꓯ ꓢ ꓣꓳ ꓕꓲ ꓣꓳ ꓟ ꓔꓯ ꓮꓸ ꓫꓵ ꓡꓯꓼ ꓙꓱ ꓦꓲ ꓪꓽ꓿ ꓕꓲ ꓕꓽ ꓡꓰ ꓕꓶꓻ ꓡꓯꓼ ꓙꓱ ꓦꓲ ꓪꓽ ꓟꓳ꓿ ꓪꓴꓸ ꓔꓯ ꓣꓳ ꓔꓯ ꓐꓯ ꓖꓶ ꓡ ꓟ ꓳ ꓕꓲ ꓕꓽ ꓥꓪꓽ ꓕꓽ ꓡꓰ ꓕꓶꓻ ꓟꓶ ꓢꓲ ꓟ ꓖꓪ ꓖꓰ ꓢꓲ ꓠꓲ ꓶꓻ ꓡꓯꓼ ꓬꓰ ꓠꓲ ꓕꓲ ꓫꓬꓼ ꓕꓲ ꓫꓵꓽ ꓬꓰ ꓢꓲ ꓖꓪ ꓬꓲ ꓔꓯ ꓡꓯꓼ ꓙꓱ ꓡ ꓟ ꓗꓪ ꓚꓳ ꓠꓲ ꓬꓲ ꓐꓶꓹ ꓒꓳꓹ ꓟꓶ ꓟ ꓠꓬ ꓒꓳꓹ ꓟꓶ ꓙꓳ ꓐꓯ꓿ ꓥꓪ ꓝꓮꓲ ꓥꓪ ꓕꓽ ꓡꓰ ꓕꓶꓻ ꓠꓬꓲꓽ ꓩꓴꓸ ꓓꓴ ꓟꓳ꓿ ꓪꓴꓸ ꓔꓯ ꓖꓪ ꓠꓬꓲꓽ ꓕꓽ ꓡꓰ ꓕꓶꓻ ꓥ ꓢ ꓕꓯ ꓡꓰ ꓕꓶꓻ ꓥ ꓡꓯꓼ ꓙꓱ ꓦꓲ ꓢꓴ ꓟ ꓓꓰ ꓬꓲ ꓖꓶ ꓡꓰ ꓢꓯꓼ ꓕꓵꓼ ꓢꓲ ꓝꓮꓲ ꓠꓬꓲꓽ ꓩꓴ ꓓꓴ ꓒꓳꓹ ꓟꓶ ꓡꓰꓳ꓿ ꓢ ꓣꓳ ꓕꓲ ꓣꓳ ꓟ ꓡꓰ ꓬꓰ ꓗꓷ ꓐꓷˍ꓿ ꓬꓲ ꓔꓯ ꓙꓳˍ ꓓꓴ ꓟ ꓬꓲ ꓗꓪ ꓟꓲ ꓠꓯ ꓔꓵꓸ ꓦꓲ ꓢꓲ ꓠꓬꓲ ꓮ ꓡꓲ ꓟꓽ ꓬꓰ ꓞꓳ ꓛꓲ ꓞꓳ ꓙꓬ ꓕꓲ ꓟ ꓟ ꓟꓳ꓿ ꓪꓴꓸ ꓡꓰ ꓬꓲ ꓦꓲ ꓐꓷˍ ꓕꓲ ꓪꓴꓸ ꓐꓯ ꓬꓲ ꓢꓲ ꓒꓽ ꓟ ꓬꓲ ꓡ ꓕꓽ ꓳ ꓡꓯ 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 ꓕꓱ ꓮ ꓟꓶ ꓬꓲ ꓡ ꓫꓬ ꓠꓲ ꓠꓴ ꓣꓳ ꓔꓯ ꓡꓯꓼ ꓙꓱ ꓦꓲ ꓠꓴ ꓟ ꓮ ꓡꓲ ꓠꓯ ꓥꓪ ꓕꓽ ꓡꓰ ꓕꓱ ꓡꓯꓼ ꓙꓱ ꓦꓲ ꓠꓴ ꓟ ꓮ ꓡꓲ ꓗꓷ ꓪ ꓐꓯ꓿ ꓮ ꓢꓲ ꓒꓽ ꓠꓴ ꓡꓰ ꓡꓯꓼ ꓙꓱ ꓡ ꓟ ꓥ ꓖꓶ ꓕꓲ ꓘꓶꓸ ꓢꓯꓼ ꓕꓵꓼ ꓢꓲ ꓠꓲ ꓝꓮꓲ ꓥꓪ ꓟ ꓕꓱ ꓡꓱ ꓒꓳꓹ ꓟꓴ ꓟ ꓐꓯ ꓕꓽ ꓮ ꓠꓯ ꓮ ꓔꓯ ꓟ ꓗꓪ ꓡꓰ ꓠꓴ ꓕꓱ ꓡꓱ ꓘꓶꓸ ꓕꓱ ꓡꓱ ꓘꓶꓸ ꓦ ꓡꓱ ꓐꓳˍ ꓐꓴ ꓠꓲ ꓮꓽ ꓟꓬꓹ ꓟ ꓗꓪ ꓖꓶ ꓠꓴ ꓔꓯ ꓡꓯꓼ ꓙꓱ ꓓꓳ ꓙꓳ ꓡ ꓥꓳ ꓐꓯ ꓖꓶ ꓕꓲ ꓮ ꓠꓽ ꓠꓬꓲ ꓣꓳ ꓕꓲ ꓣꓳ ꓟ ꓔꓯ ꓬꓲ ꓖꓳ ꓡꓱ ꓕꓲ ꓟꓳ ꓠꓴ ꓔꓯ ꓡꓯꓼ ꓙꓱ ꓔ ꓟ ꓗꓪ ꓖꓶ ꓠꓴ ꓕꓱ ꓡꓱ ꓦ ꓡꓱ ꓐꓳˍ ꓐꓴ ꓠꓲ ꓐꓯ ꓢꓲ ꓠꓴ ꓔꓯ ꓝꓮꓲ ꓬꓲ ꓐꓶ ꓡꓯꓼ ꓙꓱ ꓓꓳ ꓙꓳ ꓡ ꓥꓳ ꓐꓯ ꓖꓶ ꓮ ꓡꓲ ꓐꓯ ꓕꓲ ꓠꓬꓲ ꓣꓳ ꓟ ꓔꓯ ꓟꓽ ꓫꓱꓸ ꓧꓳ ꓓꓴ ꓙꓳˍ ꓕꓲ ꓗꓪ ꓡꓯꓼ ꓙꓱ ꓦ ꓠꓴ ꓟ ꓗꓪ ꓠꓬꓲ ꓩꓴ ꓓꓴ ꓠꓬꓲ ꓩꓴ ꓓꓴ ꓗꓷ ꓕꓯ ꓡꓯꓼ ꓙꓱ ꓦ ꓠꓴ ꓟ ꓕꓯ ꓢ ꓠꓬꓲ ꓩꓴ ꓓꓴ ꓕꓯ ꓢ ꓐꓯ ꓐꓯ ꓖꓶ ꓟꓳ ꓪꓴꓸ ꓡꓯꓼ ꓕꓲ ꓥꓳ ꓡꓯ ꓗꓷ ꓦ ꓡꓱ ꓐꓳ ꓓꓴ ꓟ ꓔꓯ ꓢꓲ ꓐꓯ ꓕꓯ ꓕꓲ ꓡꓰ ꓦ ꓡꓱ ꓐꓳ ꓗꓷ ꓐꓯ ꓫꓵ꓿ ꓢ ꓣꓳ ꓕꓲ ꓣꓳ ꓟ ꓡꓰ ꓮ ꓡꓲ ꓗꓷ ꓮ ꓠꓯ ꓢꓲ ꓒꓽ ꓠꓴ ꓫꓱꓹ ꓔꓯ ꓥ ꓢꓷꓸ ꓦ ꓠꓬꓲ ꓠꓴ ꓟꓽ ꓫꓵꓸ ꓔꓯ ꓗꓪ ꓶꓼ ꓟꓶ ꓢꓴ ꓕꓱ ꓡꓱ ꓬꓰˍ ꓟ ꓔꓯ ꓥ ꓢꓷꓸ ꓦ ꓠꓬꓲ ꓥ ꓔꓯ ꓟꓽ ꓙꓳ ꓟꓲ ꓛꓬ ꓔꓵꓸ ꓗꓷ ꓕꓱ ꓟꓲ ꓓꓳ ꓡꓳ ꓢꓲ ꓠꓲ ꓠꓯ ꓕꓱ ꓡꓲ ꓖꓶ ꓥꓳ ꓐꓯ ꓕꓱ ꓒꓰ ꓬꓲ ꓳ ꓗꓽ ꓐꓯˍ ꓟ ꓟꓴ ꓬꓲ ꓙꓵꓹ ꓠꓴ ꓕꓱ ꓡꓱ ꓖꓶ ꓦ ꓠꓴ ꓬꓲ ꓕꓲ ꓖꓼ ꓖꓶ ꓟ ꓗꓪ ꓖꓶ ꓠꓴ ꓢꓯꓼ ꓕꓵꓼ ꓟꓽ ꓗꓴꓸ ꓢꓴ ꓢꓯꓼ ꓕꓵꓼ ꓠꓲꓹ ꓟꓽ ꓙꓳ ꓢꓴ ꓞꓳ ꓛꓲ ꓞꓳ ꓙꓬ ꓕꓲ ꓟ ꓟ ꓕꓱ ꓐꓯ ꓢꓲ ꓖꓼ ꓔꓲ ꓩꓴ ꓗꓪ ꓠꓴ ꓫꓱꓹ ꓟꓽ ꓗꓪ ꓮ ꓠꓯ ꓕꓱ ꓟ ꓗꓪ ꓣꓳ ꓮꓸ ꓫꓵ ꓢꓳ ꓟꓶ ꓓꓴ ꓢꓳ ꓟꓶ ꓓꓴ ꓙꓳ꓿ ꓣꓳ ꓥ ꓟꓲ ꓖꓳ ꓠꓬꓲ ꓣꓳ ꓟ ꓕꓲ ꓡꓰ ꓬꓲ ꓢꓲ ꓒꓽ ꓔꓯ ꓠꓬ ꓣꓳ ꓙꓲˍ ꓟ ꓙꓳˍ ꓟ ꓗꓪ ꓬꓲ ꓕꓯ ꓠꓬ ꓣꓳ ꓔꓯ ꓦ ꓡꓱ ꓐꓳˍ ꓟ ꓬꓲ ꓟꓸ ꓟꓲ ꓓꓳ ꓡ ꓥ꓾ ꓣꓳ ꓔꓯ ꓶꓼ ꓙꓳ ꓫꓵꓹ ꓙꓳ ꓓꓳ ꓙꓳ ꓡ ꓥ꓾ ꓣꓳ ꓔꓯ ꓟꓲ ꓓꓳꓽ ꓖꓶ ꓓꓳ ꓙꓳ ꓡ ꓥ ꓐꓯˍ ꓟ ꓔꓯ ꓙꓽ ꓜꓲꓼ ꓫꓵꓽ꓿ ꓣꓳ ꓥ ꓟꓲ ꓪꓴ-ꓢ ꓟꓲꓽ ꓗꓪ ꓠꓲꓹ ꓡꓱ ꓢꓲ ꓠꓲ ꓥꓳ ꓪꓴ-ꓢ ꓡꓰ ꓗꓹ ꓐꓯ ꓠꓴ ꓪꓴ-ꓢ ꓠꓬ ꓥꓪ ꓔꓯ ꓫꓱꓸ ꓤ ꓢꓴ ꓥ꓾ ꓬꓲ ꓠꓬ ꓥꓪ ꓔꓯ ꓡꓯꓼ ꓫꓴ ꓖꓶ ꓢꓴ ꓥ꓿ ꓙꓳˍ ꓟ ꓥ ꓕ ꓑꓳꓸ ꓮꓽ ꓙꓵ ꓗꓪ ꓥꓪ ꓢꓯꓼ ꓥ ꓕ ꓑꓳꓸ ꓥꓪ ꓶꓻ ꓡꓯꓼ ꓬꓰˍ ꓥ ꓕ ꓑꓳꓸ ꓮꓽ ꓙꓵ ꓗꓪ ꓶꓼ ꓛꓳ ꓫꓵꓸ ꓛꓳ ꓝꓲ ꓢꓴ ꓪꓴ-ꓢ ꓥ ꓐꓯˍ ꓟ ꓔꓯ ꓙꓽ ꓜꓲꓼ ꓗꓴ ꓢꓲ ꓕꓱ ꓡꓱ ꓬꓰ ꓗꓷꓳ꓿ ꓖꓳ ꓠꓬꓲ ꓣꓳ ꓟ ꓟꓴ ꓣꓳ ꓖꓶ ꓖꓳ ꓡꓱ ꓬꓰ ꓥꓳ ꓐꓯ ꓠꓬ ꓬꓲ ꓟꓶꓽ ꓗꓪ ꓑꓰ ꓕꓯ ꓡꓯꓼ ꓫꓴ ꓟꓶ ꓓꓴ ꓙꓳ ꓡ ꓟꓽ ꓙꓳ꓿ ꓮ ꓠꓯ ꓮ ꓓꓯ ꓦ ꓡꓱ ꓐꓳˍ ꓟ ꓥꓪ ꓤꓳ ꓡꓯ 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 ꓥꓪ ꓗꓴꓷꓼ ꓗꓪ ꓓꓵꓽ ꓡ ꓐꓯ ꓢꓲ ꓠꓲ ꓣꓳ ꓔꓯ ꓖꓶ ꓠꓲ ꓘꓳ ꓣꓴ ꓡ ꓓꓴ ꓙꓳ ꓡ ꓥꓳ ꓥ꓿ ꓮ ꓡꓲ ꓖꓶ ꓖꓪ ꓖꓳ ꓕꓲ ꓣꓳ ꓟ ꓡꓰ ꓗꓷ ꓕꓽ ꓮ ꓗꓷ ꓪ꓿ ꓮ ꓠꓯ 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 ꓢꓲ ꓛꓲ ꓗꓷ ꓗꓷ ꓕꓲ ꓗꓷ ꓡꓰ ꓓꓳ ꓟ ꓟꓴ꓿ ꓮ ꓠꓬꓲ ꓢꓲ ꓛꓲ ꓮ ꓠꓬꓲ ꓶ ꓠ ꓗꓷ ꓐꓯ ꓖꓶ ꓠꓲ ꓥ ꓬꓲ ꓟ ꓠ ꓣꓳ ꓦ ꓡꓱ ꓟ ꓐꓳ ꓟ ꓔꓯ ꓟꓳꓻ ꓡꓰꓳ꓿ ꓞꓳ ꓛꓲ ꓞꓳ ꓛꓲ ꓞꓳ ꓙꓰ ꓤ ꓬꓲ ꓠꓲꓹ ꓟ ꓙꓳ ꓢꓴ ꓢꓯꓼ ꓕꓵꓼ ꓠꓲꓹ ꓟ ꓙꓳ ꓢꓴ ꓕꓱ ꓡꓱ ꓗꓷ ꓡꓰ ꓕꓯ ꓦ ꓡꓱ ꓐꓳ ꓟ ꓗꓪ ꓟꓽ ꓥ ꓡꓰꓳ꓿ ꓙꓵꓻ ꓠꓲꓹ ꓗꓪ ꓐꓰ ꓣꓳ ꓬꓰ ꓟ ꓥ ꓕ ꓑꓳ ꓮꓽ ꓙꓵ ꓠꓬ ꓪꓴ-ꓢ ꓐꓱ ꓶ ꓬꓲ ꓪꓽ ꓡꓰ ꓝꓲ꓿ ꓕꓱ ꓡꓱ ꓟꓽ ꓥ ꓕꓯ ꓠꓬ ꓟꓲ ꓠꓯ ꓗꓪ ꓛꓬ ꓐꓳ ꓶ ꓧꓪ ꓕꓲ ꓖꓼ ꓟ ꓠꓬ ꓥꓪ ꓠꓲꓹ ꓟꓲ ꓧꓪ ꓠꓲꓹ ꓟꓲ ꓜꓽ ꓖꓴ ꓡꓰ ꓥꓳ꓿ ꓫꓬꓹ ꓠꓯ ꓧꓪ ꓫꓬꓹ ꓠꓯ ꓜꓽ ꓖꓴ ꓡꓰ ꓥꓳ꓿ ꓮ ꓡꓲ ꓖꓶ ꓟꓶ ꓗꓪ ꓑꓰ ꓕꓯ ꓠꓬ ꓣꓳ ꓮ ꓠꓬꓲ ꓕꓲ ꓒꓵꓹ ꓧꓪ ꓦ ꓖꓶ ꓠꓲ ꓗꓪ ꓢꓲ ꓒꓽ ꓬꓰ-ꓢꓴ ꓠꓲ ꓝꓮꓲ ꓕꓲ ꓟ ꓐꓯ ꓖꓶ ꓡ ꓟ ꓔꓯ ꓙꓳ ꓥ꓿ ꓮ ꓠꓯ ꓜꓽ ꓗꓹ ꓠꓽ ꓒ ꓐꓲ ꓒ ꓐꓲ ꓕꓱ ꓡꓱ ꓗꓷ ꓢꓲ ꓠꓬ ꓮ ꓠꓹ ꓬꓲ ꓫꓵꓽ ꓡꓲ ꓫꓬꓹ ꓠ ꓗꓷ ꓐꓯ ꓢꓲ ꓖꓪ ꓜꓽ ꓗꓹ ꓠꓽ ꓮ ꓠꓬꓲ ꓕꓲ ꓒꓵꓹ ꓫꓬꓹ ꓪꓴ-ꓢ ꓠꓲ ꓟꓶ ꓘꓶꓽ ꓗꓪ ꓪꓴ-ꓢ ꓠꓲ ꓔꓯ ꓮ ꓡꓲ ꓐꓯ ꓮ ꓡꓲ ꓐꓯ ꓡ ꓙꓳ ꓐꓯ꓿ ꓠꓴ ꓦ ꓔꓯ ꓥꓪ ꓠꓲꓹ ꓟꓲ ꓟꓶ ꓘꓶꓽ ꓡ ꓧꓪ ꓡ ꓥꓳ ꓐꓯ ꓕꓲ ꓪꓴꓸ ꓐꓯ ꓕꓲ ꓠꓬꓲ ꓕꓲ ꓒꓵꓹ ꓟ ꓡꓰ ꓟ ꓔꓯ ꓖꓲ ꓪ꓿ ꓬꓲ ꓖꓳ ꓣꓳ ꓐꓯ ꓡꓲ ꓢꓴ ꓥꓪ ꓐꓯ ꓬꓲ ꓖꓳ ꓛꓲ ꓥꓳ꓿ ꓠꓬ ꓔꓯꓹ ꓓꓴ ꓟꓽ ꓙꓳ ꓥꓳ꓿ ꓮ ꓡꓲ ꓐꓯ ꓦ ꓡꓱ ꓐꓳ ꓟ ꓦ ꓡꓱ ꓐꓳ ꓐꓯ ꓟ to be faithful ꓐꓯ ꓫꓵ ꓥ꓿ ꓮ ꓡꓲ ꓦ ꓡꓱ ꓐꓳ ꓟ ꓙꓵꓻ ꓠꓲꓹ ꓗꓪ ꓚꓳ ꓣꓱꓽ ꓢꓲ ꓦ ꓡꓱ ꓐꓳ ꓓꓻ ꓟ ꓢꓲ ꓤ ꓬꓲ ꓪꓽ ꓡꓰ ꓝꓲ ꓠꓹ ꓟ ꓧꓪ ꓩꓴ ꓥꓪ faithful ꓐꓯ ꓥ꓿ Faith ꓐꓯ ꓟ ꓠꓬ ꓙꓵꓻ ꓠꓲꓹ ꓔꓯ ꓐꓯ꓾ faithful ꓐꓯ ꓟ ꓦ ꓡꓱ ꓐꓳ ꓟ ꓔꓯ ꓐꓯ ꓫꓵ ꓥ꓿ ꓮ ꓡꓲ ꓠꓬꓲ ꓙꓵꓻ ꓠꓲꓹ ꓟꓲ ꓙꓳ ꓢꓲ ꓠꓬꓲ ꓦ ꓡꓱ ꓐꓳ ꓟ ꓘꓴꓽ ꓗꓪ ꓬꓲ ꓪꓽ ꓡꓰ ꓝꓲ ꓠꓹ ꓟ ꓠꓬ ꓕꓱ ꓟ ꓮ ꓠꓬꓲ ꓛꓲ ꓬꓰ ꓚꓬ ꓐꓷ ꓐꓯ ꓟ ꓥ꓿ ꓕꓱ ꓡꓱ ꓡꓳ ꓫꓵ ꓥꓳ꓿ ꓡꓰ ꓠꓬꓲ ꓕꓱ ꓗꓪ ꓮ ꓢꓳ ꓕꓯ ꓥꓳ ꓙꓱ ꓕꓳ ꓶ ꓮ ꓗꓴ ꓕꓲ ꓞꓲ ꓢꓲ ꓟ ꓔꓯ ꓕꓲ ꓪꓺꓼ ꓡ ꓢꓲ ꓠꓬꓲ ꓠꓹ ꓢꓲ ꓮ ꓡꓲ ꓐꓯ ꓐꓷ ꓐꓯ ꓠꓲ ꓕꓲ ꓬꓲ ꓧꓳꓽ ꓧꓪ ꓔꓯ ꓙꓳ ꓒꓵꓽ ꓟ ꓠꓬ ꓙꓽ ꓗꓴ ꓠꓲꓹ ꓪꓴꓸ ꓔꓴ ꓟ ꓥ ꓡꓳ ꓐꓯ ꓥ꓿ ꓮ ꓡꓲ ꓥ ꓬꓳ-ꓢꓴ ꓕꓱ ꓟ ꓠꓬ ꓪꓴ-ꓢ ꓔꓯ ꓙꓳ ꓒꓵꓽ ꓗꓴꓸ ꓫꓵꓽ ꓕꓲ ꓪꓺꓼ ꓥ ꓐꓷ꓿ ꓪꓴ-ꓢ ꓔꓯ ꓠꓲꓹ ꓟ ꓪꓴꓽ ꓗꓴꓸ ꓫꓵꓽ ꓕꓲ ꓟ ꓥ ꓐꓷ꓿ ꓪꓴ-ꓢ ꓔꓯ ꓦ ꓡꓱ ꓐꓳ ꓢꓲ ꓠꓲ ꓠꓲꓹ ꓟ ꓟꓽ ꓙꓬ ꓙꓬ ꓢꓯꓼ ꓕꓵꓼ ꓗꓴꓸ ꓢꓴ ꓕꓲ ꓟ ꓥ ꓐꓷ꓿ ꓬꓲ ꓟꓶꓽ ꓗꓪ ꓑꓰ ꓕꓯ ꓠꓬ ꓬꓲ ꓦ ꓡꓱ ꓐꓳ ꓟ ꓗꓪ ꓬꓲ ꓡꓯꓼ ꓫꓴ ꓟꓶ ꓡꓰ ꓪꓯꓼ꓿ ꓦ ꓡꓱ ꓐꓳ ꓟ ꓡꓯꓼ ꓫꓴ ꓟꓶ ꓡꓰ ꓪꓳ ꓟꓴ꓿ ꓣꓳ ꓥ ꓟꓲ ꓬꓲ ꓖꓳ ꓡꓱ ꓬꓳ-ꓢꓲ ꓕꓲ ꓡꓰ ꓬꓲ ꓗꓴ ꓥꓳ ꓐꓯ ꓠꓬ ꓪꓴ-ꓢ ꓔꓯ ꓙꓳ ꓒꓵꓽ ꓟ ꓗꓪ ꓚꓳ ꓠꓬꓲ ꓙꓽ ꓗꓴ ꓠꓲꓹ ꓪꓴꓸ ꓔꓴ ꓓꓴ ꓕꓲ ꓟ ꓒꓬꓱꓼ ꓡ ꓠꓹ ꓫꓵꓽ ꓥ ꓐꓷ꓿ ꓢꓲꓽ ꓫꓬ ꓟ ꓪꓴ-ꓢ ꓔꓯ ꓢꓷꓸ ꓟ ꓠꓬ ꓙꓽ ꓜꓲꓼ ꓠꓲꓹ ꓬꓲ ꓚꓰ ꓥ ꓡꓳ ꓐꓯ ꓥ꓿ ꓪꓴ-ꓢ ꓔꓯ ꓣꓳ ꓢꓷꓸ ꓔꓬ ꓡ꓾ ꓪꓴ-ꓢ ꓮ ꓡꓲ ꓫꓵꓽ ꓥ꓾ ꓪꓴ-ꓢ ꓮꓽ ꓟ ꓥ꓾ ꓥꓪ ꓔꓯ ꓡꓰ ꓮ ꓡꓲ ꓫꓵꓽ ꓒꓬꓱꓼ ꓡ ꓝꓲ ꓪ ꓐꓯˍ ꓟ ꓔꓯ ꓠꓴ ꓙꓽ ꓜꓲꓼ ꓔꓬ ꓢꓷꓸ ꓔꓬ꓿ ꓣꓳ ꓠꓬ ꓮ ꓡꓲ ꓫꓵꓽ ꓒꓬꓱꓼ ꓡ ꓗꓷ ꓪ꓾ ꓪꓴ-ꓢ ꓢꓲ ꓒꓽ ꓬꓰ-ꓢꓴ ꓔꓯ ꓙꓲ ꓗꓷ ꓢꓴ ꓠꓬ ꓮ ꓡꓲ ꓫꓵꓽ ꓒꓬꓱꓼ ꓡ ꓪ꓿ ꓢꓯꓼ ꓟꓬ ꓝꓸ ꓟꓶ ꓕꓲ ꓖꓼ ꓪꓴꓸ ꓟ ꓠꓬ ꓪꓴꓸ ꓟ ꓥꓳ꓿ ꓪꓴꓸ ꓡꓰ ꓥ ꓟꓲ ꓢꓯꓼ ꓟꓬ ꓝꓸ ꓟꓶ ꓡꓰ ꓟ ꓕꓯꓽ ꓢꓲ ꓮꓸ ꓫꓵ ꓒꓬꓱꓼ ꓡ ꓪ꓿ ꓬꓲ ꓤ ꓠꓱ ꓒꓬꓱꓼ ꓡ ꓗꓷ ꓐꓯ ꓫꓵ꓾ ꓪꓴ-ꓢ ꓤ ꓠꓱ ꓒꓬꓱꓼ ꓡ ꓗꓷ꓿ ꓢꓲ ꓒꓽ ꓬꓰ-ꓢꓴ ꓐꓰ ꓕꓲ ꓡꓬ ꓮꓸ ꓫꓵ ꓑꓯꓹ ꓟꓶ ꓢꓴ ꓒꓬꓱꓼ ꓡ ꓐꓯ꓾ ꓡꓯꓼ ꓪ ꓑꓯꓹ ꓟꓶ ꓢꓴ ꓒꓬꓱꓼ ꓡ ꓐꓯ ꓫꓵ꓿ ꓮ ꓐꓶ ꓕꓲ ꓒꓯꓹ ꓐꓴ ꓣꓳ ꓕꓱ ꓟ ꓔꓯ ꓙꓵꓻ ꓥꓳ ꓐꓯ ꓠꓬ ꓣꓳ ꓙꓵꓻ ꓟ ꓕꓲ ꓡꓰ ꓙꓵꓻ ꓠꓲꓹ ꓕꓱ ꓟ ꓬꓲ ꓟꓲꓽ ꓬꓲ ꓓꓳ ꓡ ꓝꓲ ꓡꓯ꓿ ꓣꓳ ꓠꓬ ꓟꓲ ꓠꓯ ꓕꓱ ꓟ ꓕꓯꓽ ꓢꓲ ꓗꓪ ꓠꓬꓲ ꓟꓳꓻ ꓓꓴ ꓡꓯꓸ ꓖꓶ ꓢꓴ ꓥ ꓐꓯ ꓕꓯ ꓠꓬꓲ ꓟꓳꓻ ꓓꓴ ꓕꓱ ꓟ ꓮ ꓕꓯˍ ꓟꓲ ꓣꓳ ꓞꓳ ꓙꓳˍ ꓟ ꓥ ꓕ ꓑꓳꓸ ꓗꓪ ꓢꓴ ꓥ ꓟꓲ ꓠꓬꓲ ꓟꓳꓻ ꓓꓴ ꓣꓳ ꓠꓯꓸꓼ ꓗꓪ ꓔꓬ ꓟ ꓔꓯ ꓡꓳꓸ ꓟꓳꓻ ꓡꓰ ꓝꓲ꓿ ꓳ ꓒꓬꓱ ꓮ ꓡꓳ ꓕꓲ ꓡꓳ ꓗꓪ ꓖꓶ ꓠꓲ ꓮꓸ ꓫꓵ ꓟꓽ ꓗꓷ ꓗꓷ ꓕꓲ ꓚ ꓦꓳ ꓢꓳꓽ ꓠꓬꓲ ꓡꓶꓽ ꓠꓬꓲ ꓮ ꓠꓯ ꓞꓼ ꓐꓳ ꓟꓽ ꓛꓵˍ ꓟ ꓐꓯ ꓠꓽ ꓗꓷ ꓣꓳ ꓟꓳ꓿ ꓮ ꓡꓲ ꓖꓶ ꓟꓯꓼ ꓟꓯꓼ ꓐꓯ ꓠꓬ ꓮ ꓡꓲ ꓖꓶ ꓜꓽ ꓟꓽ ꓟꓲ ꓕꓲ ꓜꓽ ꓟꓽ ꓙꓲ ꓗꓷ ꓣꓳ ꓐꓯ ꓕꓲ ꓡꓰ ꓐꓯ ꓠꓽ ꓗꓷ ꓣꓳ꓿ ꓮ ꓡꓲ ꓖꓶ ꓞꓼ ꓐꓳ ꓟ ꓗꓪ ꓜꓳꓽ ꓠꓽ ꓗꓷ ꓪ ꓡꓰ ꓐꓯ ꓠꓬ ꓮ ꓕꓽ ꓢꓲ ꓕꓲ ꓪꓺꓼ ꓮꓽ ꓚꓵ ꓐꓰ ꓫꓳꓹ ꓢꓳꓽ ꓠꓬꓲ ꓕꓽ ꓮ ꓠꓯ ꓕꓲ ꓮꓽ ꓘꓶꓸ ꓜꓳꓽ ꓣꓳ꓿ ꓳ ꓟ ꓡꓰ ꓐꓰ ꓖꓪ ꓟꓯꓼ ꓟꓯꓼ ꓟ ꓕꓽ ꓗꓷ ꓬꓲ ꓝꓲ ꓞꓼ ꓐꓳ ꓛꓵˍ ꓟ ꓜꓳꓽ ꓠꓽ ꓕꓲ ꓟꓳꓻ ꓟ ꓛꓵꓸ ꓫꓵꓽ ꓒꓬꓱꓼ ꓡ ꓝꓲ ꓞꓼ ꓐꓳ ꓬꓲ ꓟꓬꓱꓽ ꓕꓱ ꓟ ꓔꓯ ꓕꓽ ꓟꓲ ꓡꓰ ꓝꓲ ꓥ꓿ ꓣꓳ ꓥ ꓟꓲ ꓕꓱ ꓡꓱ ꓬꓰ ꓢꓴ ꓒꓬꓱꓼ ꓡ ꓝꓲ ꓐꓯ ꓓꓴ ꓟ ꓟꓳ꓿ ꓡꓰ ꓙꓵꓻ ꓠꓲꓹ ꓙꓳˍ ꓟ ꓙꓵꓻ ꓠꓲꓹ ꓙꓳˍ ꓟ ꓕꓲ ꓡꓰ ꓬꓲ ꓟꓬꓱꓽ ꓥ ꓟꓲ ꓬꓲꓻ ꓓꓳ ꓡ ꓝꓲ ꓡꓯ ꓐꓰ ꓢꓯꓼ ꓖꓶ ꓠꓲꓹ ꓫꓵˍ ꓟ ꓕꓲ ꓗꓪ ꓛꓲ ꓕꓲ ꓕꓱ ꓡ ꓟꓳ꓿